ꓮꓽ ꓙꓵ ꓢꓴ ꓔꓯ ꓧꓪ ꓧꓪ ꓔꓯ ꓗꓪ ꓖꓶ ꓟꓽ ꓦꓲ ꓠꓬ ꓟꓳ ꓫꓵ ꓓ ꓬꓲ ꓔꓶ ꓕꓲ ꓫꓵ ꓔ ꓐ꓿ ꓓ ꓪꓴ ꓠꓬ ꓪꓴ-ꓢ ꓔꓯ ꓮꓽ ꓘꓶꓸ ꓫꓸ ꓟꓳ ꓖꓳ ꓡꓱ ꓐꓯ ꓠꓲꓹ ꓫꓵ꓿ ꓮꓽ ꓢꓳ ꓝꓮꓲ ꓐꓯ ꓪꓽ ꓡꓰ ꓗꓪ ꓟꓽ ꓦꓲ ꓠꓬ ꓟꓳ ꓫꓵ ꓤ ꓠꓬ ꓬꓲ ꓔꓶ ꓕꓲ ꓫꓵ ꓔꓲ ꓔ ꓪꓴꓽ ꓗꓳ ꓑꓳ ꓛꓳ ꓔ ꓑꓳ ꓛꓳ ꓖꓶ ꓥ꓿ ꓕꓱ ꓡꓱ ꓣꓳ ꓔꓯ ꓪꓴ-ꓢ ꓡꓰ ꓟꓽ ꓫꓵ ꓝꓲ ꓕꓱ ꓡꓱ ꓕꓲ ꓠꓲꓹ ꓕꓲ ꓠꓬꓲ ꓗꓪ ꓧꓪ ꓧꓪ ꓕꓱ ꓡꓱ ꓢꓯꓸ ꓔꓬ ꓝꓲ ꓢꓰꓽ ꓠꓬꓲ ꓪꓴ-ꓢ ꓔꓯ ꓮꓽ ꓘꓶꓸ ꓫꓸ ꓟꓳ ꓖꓳ ꓡꓱ ꓐꓯ ꓠꓲꓹ ꓫꓵ ꓥꓳ ꓡꓰ꓿ ꓟꓴꓽ ꓗꓳꓹ ꓓꓴ ꓓꓴ ꓗꓪ ꓠꓬ ꓙꓳ ꓦꓲ ꓓꓴ ꓫꓵꓽ ꓙꓰ ꓕꓱ ꓡꓱ ꓗꓷ ꓔꓬ ꓟꓲ ꓣꓳ ꓔꓯ ꓮ ꓡꓲ ꓟꓽ ꓗꓷ ꓡꓰ ꓝꓲ ꓟ ꓠꓽ ꓪꓴ-ꓢ ꓟꓲ ꓟꓬ ꓔꓲ ꓬꓲ ꓝꓲ ꓐꓯ ꓠꓴ ꓬꓲ ꓟꓸ ꓟꓲ ꓪꓴꓸ ꓡꓰ ꓓꓳ ꓥ ꓠꓬ ꓖꓳ ꓡꓱ ꓕꓽ ꓕꓽ ꓖꓳ ꓡꓱ ꓓꓴ ꓙꓽ ꓛꓬ꓿ ꓖꓳ ꓐꓯ ꓖꓳ ꓫꓵꓽ ꓠꓬꓲ ꓫꓵꓽ ꓠꓬ ꓗꓷ ꓟꓽ ꓕꓱ ꓔꓬ ꓥ꓿ ꓔꓯ ꓖꓶ ꓗꓪ ꓧꓪ ꓗꓳ ꓓꓱꓽ ꓗꓪ ꓕꓱ ꓡꓱ ꓢꓯꓼ ꓐꓽ ꓡ ꓕꓽ ꓥ ꓡꓯ ꓘꓪ ꓟ ꓬꓲ ꓙꓲ ꓫꓵꓽ ꓬꓲ ꓙꓲ ꓔꓳꓹ ꓜꓳꓽ ꓡ ꓕꓽ ꓧꓪ ꓗꓳ ꓓꓱꓽ ꓗꓪ ꓢꓯꓼ ꓐꓽ ꓡ ꓕꓽ ꓠꓬ ꓠꓬꓲ ꓛꓱꓽ ꓡꓱꓸꓼ ꓗꓪ ꓕꓲ ꓖꓳ ꓡꓱ ꓦ ꓕꓲ ꓒꓳꓹ ꓗꓪ ꓖꓶ ꓘꓶꓸ ꓢꓯꓼ ꓐꓽ ꓓꓴ ꓙꓳ ꓐꓷ꓿ ꓖꓳ ꓡꓱ ꓔ ꓠꓬꓲ ꓥꓳ ꓡꓰ ꓥꓪ ꓚꓲ ꓛꓬ ꓐꓱ ꓶ ꓖꓳ ꓡꓱ ꓔꓲ ꓪꓽ ꓘꓴ ꓙ ꓡꓯ ꓐꓰ ꓢꓴ ꓖꓳ ꓡꓱ ꓓꓰꓽ ꓠꓲꓹ ꓫꓸ ꓕꓲ ꓗꓪ ꓚꓳ ꓔꓲ ꓐꓯ ꓩꓴ ꓡ ꓠꓬꓲ ꓥꓳ ꓡꓰ ꓢꓲ ꓠꓲ ꓟꓲ ꓙꓬ ꓢꓲ ꓦꓬꓼ ꓠꓬꓲ ꓗꓪ ꓟꓲ ꓢꓯꓸ ꓔꓬ ꓔ ꓑꓳ ꓪꓴ-ꓢ ꓟꓲ ꓗꓪ ꓥꓳ ꓡꓰ ꓐ ꓡ ꓟꓬ ꓛꓲ ꓐ ꓡ ꓟ ꓔꓯ ꓣꓱꓽ ꓙ ꓐ ꓡ ꓠꓹ ꓟ ꓪꓴ-ꓢ ꓣꓱꓽ ꓡ ꓠꓹ ꓟ ꓐꓱ ꓶ ꓖꓳ ꓡꓱ ꓪꓽ ꓘꓴ ꓙ ꓡꓯ ꓮꓽ ꓘꓶꓸ ꓫꓸ ꓟꓳ ꓪ꓿ ꓖꓳ ꓐꓯ ꓖꓳ ꓫꓵꓽ ꓠꓱꓸ ꓐꓯ ꓠꓬ ꓟꓽ ꓕꓱ ꓠꓬꓲ ꓕꓱ ꓑ ꓠꓬ ꓣꓳ ꓟꓸ ꓟꓲ ꓕꓲ ꓝꓲꓸ ꓤ ꓵ ꓢꓲ ꓡꓯ꓿ 2 ꓒꓲ-ꓕꓱ ꓕꓳ ꓶ 2 ꓕꓱ 6 ꓝꓲꓸ꓾ 2 ꓒꓲ-ꓕꓱ ꓕꓳ ꓶ 2 ꓕꓱ 6 ꓝꓲꓸ ꓔꓯ ꓗꓪ ꓚꓳ ꓵ ꓩꓴ ꓡ ꓠꓲ ꓪꓴ-ꓢ ꓔꓯ ꓟꓽ ꓒꓴꓽ ꓢꓴ ꓔꓯ ꓙꓳ ꓗꓽ ꓓꓴ ꓬꓰ ꓠꓹ ꓟ ꓬꓲ ꓡꓰ ꓢꓳ-ꓓꓳ-ꓟ ꓐꓰ ꓳ-ꓟꓳ-ꓡ ꓡꓳ ꓒꓱ ꓖꓳ ꓠꓬꓲ ꓟ ꓔꓯ ꓘꓴꓽ ꓦ ꓒꓬꓱꓼ ꓡ ꓗꓪ ꓛꓲ ꓛꓴ ꓐꓬ ꓡꓰ ꓝꓲ ꓢꓲ ꓬꓲ ꓪꓽ ꓔꓯ ꓝꓴꓲ ꓐꓯ ꓞꓷꓹ ꓢꓲ ꓝꓮꓲ ꓕꓲ ꓧꓪ ꓵ ꓥꓳ꓿ 2 ꓒꓲ-ꓕꓱ ꓕꓳ ꓶ 2 ꓕꓱ 6 ꓝꓲꓸ ꓪꓴ-ꓢ ꓔꓯ ꓟꓽ ꓒꓴꓽ ꓢꓴ ꓔꓯ ꓙꓳ ꓗꓽ ꓓꓴ ꓬꓰ ꓠꓹ ꓟ ꓬꓲ ꓡꓰ ꓢꓳ-ꓓꓳ-ꓟ ꓐꓰ ꓳ-ꓟꓳ-ꓡ ꓡꓳ ꓒꓱ ꓖꓳ ꓠꓬꓲ ꓟ ꓔꓯ ꓘꓴꓽ ꓦ ꓒꓬꓱꓼ ꓡ ꓗꓪ ꓛꓲ ꓛꓴ ꓐꓬ ꓡꓰ ꓝꓲ ꓢꓲ ꓠꓬꓲ ꓬꓲ ꓪꓽ ꓔꓯ ꓝꓴꓲ ꓐꓯ ꓞꓷꓹ ꓢꓲ ꓠꓬꓲ ꓖꓳ ꓡꓱ ꓐꓯ ꓔ ꓪ ꓥ꓿ ꓟꓸ ꓟꓲ ꓝꓲꓸ ꓕꓲ ꓟ ꓠꓯꓸ ꓘꓴꓽ ꓗꓪ ꓛꓳꓽ ꓠꓬꓲ ꓕꓽ ꓖꓶ ꓫꓵ ꓔ ꓪꓴ-ꓢ ꓡꓰ ꓔꓴ ꓗꓪ ꓘꓶꓽ ꓫꓵꓽ ꓡꓴ ꓐꓰ ꓘꓶꓽ ꓫꓵꓽ ꓫꓵꓽ ꓐꓳ ꓔ ꓟ ꓠꓽ ꓣꓳ ꓔꓯ ꓙꓳ ꓗꓽ ꓓꓴ ꓬꓲ ꓔ ꓐꓯ ꓠꓴ ꓔꓯ ꓔꓴ ꓗꓪ ꓐꓰ ꓔꓲ ꓢꓲꓽ ꓢ ꓖꓳ ꓡꓱ ꓡꓳꓸ ꓟꓳ ꓪ ꓓꓻ ꓖꓳ ꓡꓱ ꓠꓬꓲ ꓟꓸ ꓟꓲ ꓪꓴꓸ ꓓꓴ ꓠꓬ ꓮꓸ ꓫꓵ ꓖꓶ ꓠꓲꓹ ꓫꓵ ꓐꓯ ꓠꓬ ꓔꓯ ꓢꓳ ꓓꓴ ꓐꓰ ꓧꓪꓸ ꓛꓲ ꓓꓴ ꓐꓯ ꓢꓲ ꓠꓬꓲ ꓖꓳ ꓡꓱ ꓐꓯ ꓠꓲꓹ ꓫꓵ ꓥ꓿ ꓔꓯ ꓢꓳ ꓓꓴ ꓐꓰ ꓧꓪꓸ ꓛꓲ ꓓꓴ ꓐꓯ ꓢꓲ ꓠꓬꓲ ꓔꓯ ꓗꓪ ꓵ ꓗꓷ ꓟ ꓟꓸ ꓟꓲ ꓝꓲꓸ ꓔꓯ ꓣꓳ ꓢꓲ ꓠꓬꓲ ꓣꓳ ꓧꓪꓸ ꓛꓲ ꓓꓴ ꓐꓰ ꓔꓯ ꓢꓳ ꓓꓴ ꓮ ꓠꓱ ꓕꓯ ꓟ ꓒꓬꓱꓼ ꓗꓳꓸ ꓗꓷ ꓟ ꓣꓳ ꓒꓴ ꓑ ꓐꓴ ꓡꓰ ꓙꓲ ꓠꓲꓹ ꓙꓳ ꓢꓴ ꓐꓴ ꓡꓰ ꓪꓴ-ꓢ ꓟꓲ ꓙꓰ ꓢꓲ ꓗꓪ ꓮ ꓡꓲ ꓬꓰ ꓗꓷ ꓟ ꓪꓴ-ꓢ ꓟꓬꓱꓽ ꓮ ꓡꓲ ꓬꓰ ꓗꓷ ꓟ ꓔꓯ ꓟꓳꓸ ꓔꓯ ꓖꓸ ꓕꓲ ꓘꓶꓽ ꓤ ꓠꓬꓲꓸ ꓠꓬꓲ ꓟꓶ ꓘꓶꓽ ꓝꓲ ꓗꓪ ꓙꓻ ꓡꓯꓽ ꓘꓳ ꓠꓲꓹ ꓫꓵˍ ꓡꓳ꓿ ꓟꓸ ꓟꓲ ꓪꓴꓸ ꓓꓴ ꓮꓽ ꓢꓳ ꓝꓮꓲ ꓐꓯ ꓗꓷ ꓟ ꓐꓰ ꓕꓲ ꓡꓰ ꓔꓯ ꓢꓳ ꓓꓴ ꓐꓰ ꓧꓪꓸ ꓛꓲ ꓓꓴ ꓬꓲ ꓪꓴꓸ ꓕꓲ ꓟ ꓮ-ꓐ-ꓡ-ꓦ꓾ ꓮ-ꓐ-ꓡ-ꓦ ꓡꓰ ꓐꓰ ꓙꓵꓻ ꓠꓲꓹ ꓙꓳ꓿ ꓕꓲ ꓟ ꓮ-ꓐ-ꓡ-ꓦ ꓟꓸ ꓟꓲ ꓠꓬ ꓣꓳ ꓕꓯ ꓕꓯ ꓑ ꓙꓽ ꓔꓬ ꓢꓴ ꓡꓰ ꓥꓳ ꓥ꓿ ꓕꓲ ꓟ ꓠꓬ ꓬꓲ ꓚꓰ ꓪꓴꓸ ꓕꓳ ꓶ 22 ꓕꓱ 1 ꓝꓲꓸ ꓗꓪ ꓐꓰ ꓗꓳꓸ ꓑꓳꓸ ꓮ-ꓐ-ꓡ-ꓦ ꓙꓵꓻ ꓠꓲꓹ ꓟꓬꓱꓽ ꓬꓰˍ ꓟ ꓔꓯ ꓟꓳꓸ ꓬꓲ ꓤ ꓬꓲ-ꓢ ꓔꓯ ꓛꓴ ꓔꓲꓸˍ ꓟ ꓔꓯ ꓟꓳꓸ ꓪꓴꓸ ꓗꓪ ꓐꓳ ꓔ ꓟ ꓥꓳ ꓟꓽ ꓵ ꓠꓬꓹ ꓪꓴꓸ ꓥ꓿ ꓮ-ꓐ-ꓡ-ꓦ ꓠꓬ ꓮ ꓡꓲ ꓫꓵꓽ ꓕꓲ ꓣꓳ ꓐꓷˍ ꓐꓯ ꓠꓬ ꓙꓵꓻ ꓠꓲꓹ ꓙꓳ ꓢꓴ ꓒꓴꓽ ꓒ ꓕꓲ ꓣꓳ ꓥ ꓟ ꓔꓯ ꓡꓳꓸ ꓪ ꓓꓻ꓿ ꓕꓲ ꓟ ꓮ ꓡꓲ ꓗꓪ ꓐꓰ ꓢꓷꓸ ꓪ ꓓꓻ ꓐꓯ ꓠꓬ ꓬꓲ ꓤ ꓬꓲ-ꓢ ꓔꓯ ꓪꓴ-ꓢ ꓡꓰ ꓬꓲ ꓤ ꓔꓯ ꓔꓲ ꓖꓶ ꓠꓹ ꓟ ꓓꓰꓽˍ ꓕꓯ ꓟꓽ ꓓꓴ ꓙ ꓟꓬ ꓟꓬ ꓪꓴ-ꓢ ꓡꓰ ꓮ ꓡꓲ ꓐꓯ ꓠꓬꓲ ꓖꓳ ꓡꓰ ꓬꓲ ꓠꓬ ꓖꓳ ꓡꓰ ꓬꓲ ꓤ ꓔꓯ ꓛꓴ ꓔꓲ ꓐꓯ ꓠꓲ ꓖꓪ ꓪꓴꓸ ꓡꓰ ꓬꓰ ꓗꓷ ꓟ ꓥꓳ꓿ ꓖꓳ ꓡꓱ ꓐꓯˍ ꓟꓲ ꓖꓪ ꓛꓴ ꓔꓲ ꓓꓴ ꓬꓲ ꓔꓯ ꓢꓰꓼ ꓠꓹ ꓟ ꓬꓲ ꓜꓳ ꓗꓪ ꓛꓲ ꓕꓯ ꓮ ꓕꓽ ꓛꓷꓹ ꓡꓰ ꓗꓸ ꓠꓹ ꓟ ꓖꓳ ꓡꓱ ꓬꓰ ꓔꓬ ꓕꓯ ꓟꓴꓽ ꓗꓪ ꓗꓪ ꓐꓰ ꓬꓲ ꓝꓲ ꓓꓴ ꓕꓲ ꓣꓳ ꓡꓰ ꓥꓳ ꓡꓰ ꓕꓽ ꓡꓯꓼ ꓡꓴ ꓐꓯ ꓐꓯ ꓕꓯ ꓬꓲ ꓖꓶ ꓮ ꓡꓲ ꓥ ꓗꓸ ꓐꓯ ꓠꓲ ꓗꓸ ꓟ ꓠꓽ ꓗꓷ ꓢꓲ ꓠꓲ ꓕꓲ ꓡꓳꓸ ꓡꓳꓸ ꓩꓴ ꓕꓯ ꓠꓬ ꓖꓳ ꓟ ꓬꓲ ꓛꓲ ꓛꓴ ꓔꓲ ꓠꓹ ꓟ ꓪꓴ-ꓢ ꓬꓲꓼ ꓙꓽ ꓖꓶ ꓔ ꓟ ꓕꓲ ꓟ ꓖꓳ ꓡꓰ ꓟꓶ ꓡꓰ ꓢꓲ ꓠꓲ ꓖꓳ ꓟ ꓢꓰꓼ ꓔꓲ ꓗꓷ ꓪ ꓐꓯ ꓠꓴ ꓣꓳ ꓢꓷꓸ ꓔ ꓥꓳ꓿ ꓖꓳ ꓡꓱ ꓠꓬꓲ ꓔꓯ ꓗꓪ ꓐꓯ ꓠꓲꓹ ꓫꓵˍ ꓟ ꓠꓬ ꓮ-ꓐ-ꓡ-ꓦ ꓙꓵꓻ ꓠꓲꓹ ꓮ ꓘꓶ ꓛꓲ ꓙꓳˍ ꓐꓯ ꓠꓬ ꓕꓱ ꓟ ꓔꓯ ꓬꓲꓻ ꓧꓳꓽ ꓧꓪꓽ ꓝꓲ ꓓꓴ ꓡꓰ ꓖꓳ ꓡꓱ ꓐꓯˍ꓿ ꓬꓲ ꓚꓰ ꓪꓴꓸ ꓕꓳ ꓶ 22 ꓕꓱ 12 ꓝꓲꓸ ꓗꓪ ꓖꓳ ꓡꓱ ꓐꓯ ꓔ꓿ ꓬꓲꓻ ꓧꓳꓽ ꓧꓪꓽ ꓝꓲ ꓓꓴ ꓡꓰ ꓠꓴ ꓠꓬ ꓪꓴ-ꓢ ꓔꓯ ꓙꓳ ꓒꓴꓽ ꓢꓴ ꓥ ꓟ ꓮ ꓟꓶ ꓥꓪ ꓢꓷꓸ ꓡꓰꓳ꓿ ꓖꓳ ꓡꓱ ꓐꓯ ꓔ ꓪ꓿ ꓮ ꓡ ꓕꓱ ꓡꓱ ꓕꓱ ꓠꓬꓲ ꓪꓴꓽ ꓫꓵꓽ ꓙꓵꓻ ꓠꓲꓹ ꓟꓲ ꓕꓱ ꓡꓱ ꓬꓲ ꓐ ꓡ ꓠꓴ ꓪ ꓠꓽ ꓮꓸ ꓫꓵ ꓗꓪ ꓐꓰ ꓥ ꓐꓯ ꓕꓽ ꓗꓪ ꓮ ꓢꓴ ꓞꓲ 12 ꓕꓱ 12 ꓝꓲꓸ ꓗꓪ ꓡꓰ ꓐꓯ ꓐꓯ ꓠꓬꓲ ꓪꓴ-ꓢ ꓔꓯ ꓙꓳ ꓒꓴꓽˍ ꓟ ꓕꓱ ꓟ ꓔꓬ ꓐꓷ꓿ ꓪꓴ-ꓢ ꓔꓯ ꓙꓳ ꓒꓴꓽˍ ꓟ ꓟꓽ ꓙꓳˍ ꓕꓽ ꓠꓬ ꓕꓱ ꓡꓱ ꓫꓵꓽ ꓕꓱ ꓘꓶꓻ ꓛꓲ ꓪꓴꓽˍ ꓟ ꓙꓵꓻ ꓠꓲꓹ ꓟꓲꓽ ꓠꓬ ꓡꓲˍ ꓟꓲ ꓬꓲ ꓟꓽ ꓐ ꓡ ꓐꓯ ꓠꓴ ꓕꓱ ꓡꓱ ꓡꓳꓸ ꓟꓳ ꓪ ꓓꓽ ꓥ꓿ ꓖꓳ ꓡꓱ ꓠꓬꓲ ꓙꓵꓻ ꓠꓲꓹ ꓕꓱ ꓟ ꓟꓲ ꓮꓽ ꓘꓶꓸ ꓪꓴ-ꓢ ꓠꓲꓹ ꓒꓴˍ ꓟ ꓥ ꓟ ꓔꓯ ꓗꓪ ꓐꓰ ꓡꓳꓸ ꓢꓷꓸ ꓪ ꓓꓽ ꓥ꓿ ꓝꓮꓲ ꓠꓬꓲ ꓘꓶꓻ ꓕꓲ ꓘꓶ ꓬꓳ-ꓢꓷ ꓡꓰ ꓐꓰ ꓦ ꓡꓱ ꓐꓳ ꓓꓻ ꓢꓴ ꓬꓲ ꓡ ꓢꓴ ꓐꓯ ꓢꓲ ꓮ ꓐ-ꓡ-ꓦ ꓗꓪ ꓐꓰ ꓣꓳ ꓥ ꓟꓲ ꓔꓯ ꓢꓳ ꓠꓹ ꓟ ꓬꓲ ꓪꓴꓸ ꓕꓲ ꓟ ꓟ ꓥꓳ꓿ ꓠꓬꓲ ꓟ ꓕꓲ ꓟ ꓠꓬ ꓬꓳ-ꓢꓷ ꓡꓰ ꓐꓰ ꓦ ꓡꓱ ꓐꓳ ꓓꓻ ꓢꓴ ꓬꓲ ꓕꓲ ꓟ ꓥ ꓟꓲ ꓬꓲ ꓚꓰ ꓪꓴꓸ ꓕꓳ 37 ꓕꓱ ꓗꓪ ꓐꓰ ꓗꓳꓸ ꓑꓳꓸ ꓮꓽ ꓟꓬꓹ ꓐꓳ ꓔ ꓐꓴ ꓟꓽ ꓵ ꓠꓬꓹ ꓥꓳ ꓡꓰ꓿ ꓬꓳ-ꓢꓷ ꓟꓸ ꓟꓲ ꓥ ꓟꓲ ꓣꓳ ꓕꓯ ꓕꓲ ꓑ ꓙꓽ ꓟꓲ ꓥ꓿ ꓬꓳ-ꓢꓷ ꓕꓲ ꓟ ꓥ ꓟꓲ ꓥꓳ ꓡꓰ ꓬꓲ ꓬꓲꓼ ꓐꓴ ꓡꓰ ꓘꓶꓻ ꓙꓲ ꓬꓲ ꓔꓯ ꓠꓬꓲ ꓟꓽ ꓟꓴ ꓬꓲ ꓫꓵꓽ ꓙꓲꓽ ꓬꓲ ꓔꓯ ꓗꓷ ꓙꓲ ꓢꓰꓼ ꓠꓹ ꓟ ꓬꓰˍ ꓟꓲ ꓥꓳ ꓡꓰ꓿ ꓬꓲ ꓠꓬꓲ ꓤ ꓚꓵ ꓚꓵ ꓔꓲ ꓥ ꓟ ꓑꓶꓸ ꓓꓴ ꓢꓰꓼ ꓠꓯꓹ ꓟ ꓢꓰꓼ ꓢꓲ ꓟꓲ ꓘꓪ ꓞꓰꓻ ꓠ ꓞꓰꓻ ꓥꓳ ꓡꓰ꓿ ꓖꓳ ꓡꓱ ꓥ ꓟꓲ ꓖꓳ ꓗꓪ ꓐꓰ ꓕꓲ ꓚ ꓚꓵ ꓓꓳ ꓡ ꓢꓲ ꓠꓲ ꓥꓳ ꓡꓰ ꓠꓲꓸ ꓐꓯ ꓐꓴ ꓞꓳ ꓔꓯ ꓪꓴꓽ ꓩ ꓟ ꓥꓳ ꓡꓰ꓾ ꓠꓲꓸ ꓐꓯ ꓡ ꓞꓳ ꓔꓯ ꓪꓴꓽ ꓩ ꓟ ꓖꓳ ꓡꓰ ꓔꓳꓹ ꓜꓳꓽ ꓢꓴ ꓕꓲ ꓣꓳ ꓥ ꓐꓷ꓿ ꓬꓳ ꓙꓲ ꓢꓴ ꓮ ꓕꓯ ꓕꓯ ꓑ ꓙꓽ ꓔꓬ ꓟ ꓥꓳ꓿ ꓖꓳ ꓡꓱ ꓐꓯˍ ꓟꓲ ꓬꓲ ꓠꓬ ꓮ ꓡꓲ ꓫꓵꓽ ꓕꓱ ꓕꓲ ꓣꓳ ꓟ ꓥ ꓟꓲ ꓪꓴ-ꓢ ꓔꓯ ꓙꓳ ꓒꓴꓽ ꓢꓴ ꓕꓲ ꓣꓳ ꓥ ꓟ ꓢꓷ ꓪ ꓓ꓿ ꓮ ꓡꓲ ꓫꓵꓽ ꓔꓳꓹ ꓜꓳꓽˍ ꓟꓲ ꓬꓲ ꓠꓬ ꓦ ꓡꓱ ꓐꓳ ꓓꓻ ꓢꓴ ꓕꓲ ꓣꓳ ꓥ ꓟ ꓔꓯ ꓡꓳꓸ ꓢꓷ ꓪ ꓓ꓿ ꓮꓽ ꓢꓳ ꓝꓮꓲ ꓐꓯ ꓪ ꓡꓰ ꓪꓴ-ꓢ ꓔꓯ ꓙꓳ ꓒꓴꓽ ꓢꓴ ꓕꓲ ꓣꓳ ꓠꓬ ꓮ ꓡꓲ ꓫꓵꓽ ꓔꓳꓹ ꓜꓳꓽ ꓥ ꓟꓲ ꓦ ꓡꓱ ꓐꓳ ꓓꓻ ꓐꓷ ꓐꓯ ꓠꓴ ꓗꓪ ꓣꓳ ꓢꓶꓽ ꓗꓪ ꓐꓰ ꓥ ꓟꓲ ꓣꓳ ꓔꓯ ꓢꓳ ꓓꓴ ꓖꓳ ꓡꓱ ꓙꓳˍ ꓥ꓿ ꓬꓲ ꓜꓶꓻ ꓗꓪ ꓔꓳꓹ ꓜꓳꓽˍ ꓟ ꓠꓬ ꓣꓳ ꓠꓬꓲꓸ ꓠꓬꓲ ꓣꓳ ꓔꓯ ꓠꓬ ꓖꓳ ꓘꓶꓻ ꓛꓲ ꓖꓶ ꓟꓽ ꓔꓳꓹ ꓜꓳꓽˍ ꓥꓳ ꓡꓰ꓿ ꓬꓲ ꓜꓶꓻ ꓗꓪ ꓔꓳꓹ ꓜꓳꓽ ꓗꓷ ꓟ ꓔꓯ ꓣꓳ ꓟꓸ ꓟꓲ ꓵ ꓠꓬꓲ ꓕꓽ ꓠꓬ ꓮꓽ ꓘꓶꓸ ꓫꓱꓸ ꓤ ꓠꓬ ꓔꓲ ꓔ ꓥꓳ ꓡꓰ꓿ ꓫꓱꓸ ꓤ ꓤ ꓔꓲ ꓥꓳ ꓬꓲ ꓖꓶ ꓡ ꓞꓳ ꓕꓲ ꓣꓳ ꓔꓲ ꓥ ꓟꓽ ꓑꓶꓸ ꓓꓴ ꓬꓲ ꓮ ꓡꓲ ꓐꓰ ꓣꓳ ꓖꓶ ꓥꓪ ꓔꓯ ꓖꓳ ꓡꓱ ꓒꓬꓱꓼ ꓡ ꓕꓽ ꓥꓪ ꓡꓰ ꓔꓳꓹ ꓘꓴ ꓠ ꓔꓯ ꓬꓲ ꓮ ꓡꓲ ꓗꓷ ꓡ ꓠ ꓔꓯ ꓐꓰ ꓠꓲ ꓖꓳ ꓡꓱ ꓓꓴꓽ ꓙꓽ ꓓꓴ ꓙꓳˍ ꓥꓳ ꓡꓰ꓿ ꓢꓴ ꓐꓯ ꓪꓽ ꓡꓰ ꓠꓬ ꓪꓴ-ꓢ ꓔꓯ ꓦ ꓡꓱ ꓐꓳ ꓢꓴ ꓙꓳ ꓒꓴꓽ ꓢꓴ ꓕꓲ ꓣꓳ ꓔꓲ ꓥ ꓟꓽ ꓑꓶꓸ ꓓꓴ ꓮ ꓡꓲ ꓫꓵꓽ ꓔꓳꓹ ꓜꓳꓽ ꓡ ꓡꓰ ꓠꓲ ꓒꓳ-ꓕꓲ-ꓩ ꓬꓲ-ꓢꓲ-ꓟ-ꓡꓲ ꓬꓲ ꓔꓯ ꓬꓲ ꓫꓵꓹ ꓙꓰ ꓥꓳ ꓡꓰ ꓗꓶꓸ ꓡ ꓡꓰ ꓠꓲ ꓖꓳ ꓡꓱ ꓫꓵꓽ ꓗꓪ ꓐꓰ ꓬꓲ ꓠꓬ ꓪꓴ-ꓢ ꓟꓲꓽ ꓙꓬ ꓢꓲ ꓗꓪ ꓟꓽ ꓙꓲˍ ꓟ ꓥꓳꓽ ꓡꓰˍ ꓟ ꓟꓽ ꓗꓷ ꓡꓰ ꓝꓲˍ ꓥꓳ ꓡꓰ ꓦ ꓡꓱ ꓐꓳ ꓓꓻ ꓐꓯ ꓘꓶ ꓟ ꓠꓯꓸ ꓥꓳ ꓡꓰ꓿ ꓖꓳ ꓘꓶꓻ ꓛꓲ ꓫꓵꓽ ꓙꓵꓻ ꓠꓲꓹ ꓙꓳ ꓢꓴ ꓙꓵꓻ ꓠꓲꓹ ꓟꓬꓱꓽ ꓗꓪ ꓣꓱꓽ ꓬꓰ ꓐ ꓡ ꓢꓴ ꓦ ꓡꓱ ꓐꓳ ꓓꓻ ꓢꓴ ꓕꓲ ꓣꓳ ꓥ ꓐꓷ ꓐꓯˍ ꓟ ꓬꓳ-ꓢꓷ ꓔꓯ ꓟꓴ ꓗꓪ ꓐꓰ ꓥ ꓟꓲ ꓣꓳ ꓔꓯ ꓢꓳ ꓓꓴ ꓕꓱ ꓡꓱ ꓙꓳˍ ꓥ꓿ ꓝꓮꓲ ꓕꓲ ꓘꓶꓽ ꓠꓬ ꓓ-ꓪꓴ ꓡꓰ ꓐꓰ ꓫꓱꓸ ꓖꓶ ꓫꓱꓸ ꓖꓶ ꓠꓹ ꓟ ꓣꓳ ꓥ ꓟꓲ ꓔꓯ ꓢꓳ ꓙꓰ ꓙꓳˍ ꓐꓷ꓿ ꓓ-ꓪꓴ ꓕꓱ ꓕꓲ ꓣꓳ ꓟ ꓥ ꓟꓲ ꓪꓴ-ꓢ ꓟꓲꓽ ꓙꓬ ꓢꓲ ꓗꓪ ꓮꓽ ꓘꓶꓸ ꓫꓱꓸ ꓖꓶ ꓗꓷ ꓫꓵꓽ ꓟꓴꓽ ꓖꓪ ꓐꓳ ꓒ ꓟꓴꓽ ꓖꓪ ꓖꓪ ꓒ ꓕꓲ ꓣꓳ ꓥ ꓟ ꓖꓳ ꓡꓱ ꓢꓷ ꓪ ꓓꓽ ꓥ꓿ ꓟꓴꓽ ꓖꓪ ꓕꓳ ꓕꓱ ꓕꓲ ꓑꓶ ꓔꓯ ꓣꓳ ꓛꓳꓽ ꓠꓬꓲ ꓕꓯ ꓥꓳ ꓡꓰ ꓕꓲ ꓕꓱ ꓗꓪ ꓐꓰ 72 ꓝꓲꓸ ꓗꓪ ꓛꓲ ꓕꓲ ꓐꓶꓽ ꓛꓲ ꓟ ꓐꓯ ꓦ ꓖꓶ ꓓ-ꓪꓴ ꓟꓴꓽ ꓖꓪ ꓠꓬꓲ ꓟꓬꓽ ꓛꓲ ꓟ ꓠꓬ ꓓ-ꓪꓴ ꓡꓰ ꓐꓳ ꓔꓳ ꓫꓵꓽ ꓟꓴꓽ ꓖꓪ ꓥ ꓟ ꓔꓯ ꓡꓳꓸ ꓢꓷ ꓪ ꓓꓻ꓿ ꓬꓲ ꓟꓴꓽ ꓖꓪ ꓔꓯ ꓡꓳꓸ ꓠꓬꓲ ꓕꓽ ꓥ ꓟꓲ ꓮꓽ ꓟꓯꓹ ꓫꓵꓽ ꓙꓳˍ ꓟꓴꓽ ꓖꓪ ꓖꓶ ꓥꓳ ꓡꓰ ꓪꓴ-ꓢ ꓔꓯ ꓫꓱꓸ ꓖꓶ ꓫꓵꓽ ꓟꓴꓽ ꓖꓪ ꓥ ꓠꓬ ꓪꓴ-ꓢ ꓔꓯ ꓪꓴꓸ ꓓꓵ ꓕꓱˍ ꓟ ꓟꓴꓽ ꓖꓪ ꓥ ꓠꓬ ꓪꓽ ꓘꓴ ꓘꓶꓽ ꓟꓴꓽ ꓖꓪ ꓥꓳ ꓡꓰ ꓟꓯꓼ ꓗꓪ ꓐꓰ ꓚꓷꓹ ꓙ ꓡ ꓠꓹ ꓟ ꓪꓽ ꓘꓴ ꓘꓶꓽ ꓟꓴꓽ ꓖꓪ ꓬꓲ ꓫꓵꓹ ꓙꓽ ꓟꓯꓹ ꓫꓵꓽ ꓡꓳꓸ ꓪ ꓓꓻ꓿ ꓖꓳ ꓡꓱ ꓥ ꓟ ꓑꓶꓸ ꓓꓴ ꓣꓳ ꓥ ꓟꓲ ꓮ ꓒꓴꓽ ꓮ ꓑ ꓐꓴ ꓙꓵꓻ ꓠꓲꓹ ꓙꓳ ꓢꓴ ꓐꓴ ꓬꓲ ꓪꓽ ꓥ ꓟꓲ ꓕꓱ ꓡꓱ ꓮꓽ ꓟꓬꓹ ꓫꓵꓽ ꓪꓴ-ꓢ ꓟꓲꓽ ꓗꓪ ꓙꓵꓻ ꓠꓲꓹ ꓙꓳ ꓙꓳ ꓣꓱꓽ ꓙ ꓗꓷ ꓟ ꓔꓯ ꓡꓳꓸ ꓟꓳꓻ ꓪ ꓓꓻ ꓓꓽ ꓟ ꓥꓳ꓿ ꓖꓳ ꓡꓱ ꓥ ꓟ ꓑꓶꓸ ꓓꓴ ꓣꓳ ꓟꓲ ꓟꓲ ꓣꓳ ꓥ ꓟꓲ ꓪꓴ-ꓢ ꓡꓰ ꓣꓳ ꓔꓯ ꓢꓯꓸ ꓔꓬ ꓝꓸ ꓟ ꓦꓬꓼ ꓠꓬꓲ ꓗꓪ ꓫꓱꓸ ꓖꓶˍ ꓟ ꓗꓪ ꓐꓰ ꓖꓳ ꓡꓱ ꓪꓴ-ꓢ ꓔꓯ ꓔꓲ ꓖꓶ ꓢꓲ ꓠꓬꓲ ꓖꓳ ꓡꓱ ꓦꓬꓼ ꓠꓬꓲ ꓗꓳꓸ ꓠ ꓗꓹ ꓟ ꓔꓯ ꓣꓳ ꓥ ꓟꓲ ꓔꓯ ꓢꓳ ꓙꓲꓽ ꓙꓳˍ ꓐꓷ꓿ ꓒꓳ-ꓡꓳ ꓐꓴ ꓥ ꓟꓲ ꓥꓳ ꓡꓰ ꓐꓱ ꓓꓴꓽ ꓗꓪ ꓡꓴꓽ ꓠꓬꓹ ꓕꓯ ꓫꓱꓸ ꓖꓶ ꓘꓶꓽ ꓑꓶꓸ ꓓꓴ ꓫꓱꓸ ꓖꓶ ꓗꓷ ꓕꓯ ꓐꓱ ꓓꓴꓽ ꓗꓹ ꓘꓶꓽ ꓡꓰ ꓒꓴ ꓬꓰ ꓐꓯˍ ꓟ ꓣꓳ ꓑ ꓙꓽ ꓗꓷ ꓟ ꓐꓰ ꓕꓲ ꓡꓰ ꓕꓱ ꓟ ꓫꓱꓸ ꓖꓶˍ ꓟ ꓥ ꓟꓲ ꓮ ꓘꓶꓸ ꓪꓴ-ꓢ ꓟꓲꓽ ꓙꓰ ꓢꓲ ꓗꓪ ꓠꓬ ꓮ ꓘꓶꓸ ꓠꓲꓹ ꓒꓴ ꓓꓴ ꓖꓳ ꓡꓱ ꓪꓽ ꓠꓬꓲ ꓓꓴ ꓕꓲ ꓫꓵꓽ ꓥ ꓟ ꓔꓯ ꓣꓳ ꓢꓷ ꓪ ꓓꓽ ꓥ ꓥꓳ ꓡꓰ ꓓꓴ ꓓꓴ ꓤ ꓐꓯ ꓥꓳ꓿ ꓝꓲ ꓢꓯꓸ ꓡꓲ ꓘꓶꓽ ꓕꓲ ꓘꓶꓽ ꓗꓪ ꓡꓲ ꓣꓳ ꓕꓲ ꓣꓳ ꓐꓯ ꓛꓳ ꓥꓳ ꓡꓰ ꓡꓲ ꓘꓶꓽ ꓕꓲ ꓘꓶꓽ ꓗꓪ ꓓ-ꓠꓲ-ꓡꓲ ꓡꓰ ꓐꓰ ꓪꓽ ꓘꓴ ꓢꓲ ꓡꓳ ꓪ ꓓꓽ ꓥ꓿ ꓕꓱ ꓟ ꓠꓬ ꓓ-ꓠꓲ-ꓡꓲ ꓕꓳ ꓕꓲ ꓑꓶ ꓡꓱꓸꓼ ꓗꓪ ꓣꓳ ꓟꓳꓻ ꓪ ꓓꓽ ꓥ ꓥꓳ ꓡꓰ꓿ ꓓ-ꓠꓲ-ꓡꓲ ꓥ ꓟꓲ ꓕꓲ ꓠꓬꓲ ꓢ ꓧꓪꓹ ꓪꓽ ꓘꓴ ꓐꓯ 6 ꓕꓱ ꓓ-ꓠꓲ-ꓡꓲ ꓕꓳ 6 ꓕꓱ 10 ꓝꓲꓸ ꓗꓪ ꓖꓳ ꓡꓱ ꓐꓯ ꓔ ꓥꓳ ꓡꓰ꓿ ꓙꓱ-ꓣꓴ-ꓢ-ꓡꓱ ꓕꓲ ꓛꓱꓽ ꓔꓯ ꓟꓳꓸ ꓒꓳꓹ ꓦ ꓢꓲ ꓠꓲ ꓕꓲ ꓠꓬꓲ ꓢ ꓧꓪꓹ ꓖꓳ ꓡꓱ ꓪꓽ ꓘꓴ ꓥ ꓖꓳ ꓡꓱ ꓐꓯ ꓥꓪ ꓬꓲ ꓔꓯ ꓪ ꓔꓲ ꓡꓰ ꓬꓲ ꓔꓯ ꓕꓴ ꓪꓽ ꓖꓶˍ ꓟꓲ ꓪꓴ-ꓢ ꓠꓲꓹ ꓡꓶꓽ ꓐꓰ ꓟꓽ ꓧꓪꓹ ꓟ ꓖꓶ ꓡ ꓠꓬꓲ ꓬꓲ ꓠꓬꓲ ꓟꓽ ꓠ ꓠꓹ ꓥꓳ ꓡꓰ꓿ ꓙꓲ-ꓢꓴ ꓡꓰ ꓬꓲ ꓔꓯ ꓮ ꓡꓲ ꓐꓯˍ ꓟꓲ ꓟꓽ ꓠ ꓠꓹ꓿ ꓮꓸ ꓫꓵ ꓑꓶꓸ ꓓꓴ ꓟꓽ ꓠ ꓠꓹ ꓐꓯ ꓠꓬꓲ ꓔꓴ ꓗꓪ ꓬꓲ ꓔꓯ ꓛꓳꓽ ꓠꓯ ꓥꓳ ꓡꓰ꓿ ꓪꓴ-ꓢ ꓔꓯ ꓙꓳ ꓒꓴꓽ ꓢꓴ ꓥ ꓟ ꓡꓳ ꓢꓷ ꓪ ꓓꓽ꓿ ꓓ-ꓠꓲ-ꓡꓲ ꓕꓱ ꓕꓲ ꓣꓳ ꓟ ꓥ ꓟꓲ ꓦ ꓡꓱ ꓐꓳ ꓓ ꓢꓴ ꓥ ꓖꓳ ꓡꓱ ꓐꓯ ꓔ꓿ ꓦ ꓡꓱ ꓐꓳ ꓓ ꓢꓴ ꓠꓲꓹ ꓔꓱꓹ ꓠꓲꓹ ꓓꓰ ꓢꓴ ꓖꓳ ꓡꓱ ꓫꓵꓽ ꓕꓲ ꓣꓳ ꓥ ꓐꓯ ꓔ ꓐꓷ꓿ ꓝꓮꓲ ꓠꓬ ꓓꓰ ꓖꓴ ꓟꓽ ꓙꓳ ꓢꓴ ꓥ ꓖꓳ ꓡꓱ ꓐꓯ ꓔ꓿ ꓓ-ꓠꓲ-ꓡꓲ ꓕꓱ ꓕꓲ ꓣꓳ ꓟ ꓟꓲ ꓠꓯ ꓞꓳ ꓤ ꓮ ꓡꓲ ꓕꓲ ꓫꓵꓽ ꓗꓳ ꓡꓳ ꓗꓪ ꓥ ꓟꓲ ꓛꓳꓽ ꓠꓬꓲ ꓕꓽ ꓥꓳ ꓡꓰ ꓠꓲꓹ ꓔꓱꓹ ꓠꓲꓹ ꓓꓰ ꓢꓴ ꓠꓬ ꓧꓪ ꓟꓶ ꓟꓽ ꓓ꓿ ꓟꓴꓽ ꓖꓪ ꓕꓳ ꓶ ꓖꓶ ꓣꓳ ꓟ ꓕꓳ ꓶ ꓖꓶ ꓐꓯ ꓥꓳ ꓡꓰ ꓔꓱꓹ ꓜꓳꓽ ꓢꓴ ꓕꓲ ꓣꓳˍ ꓟꓲ ꓟꓽ ꓙꓳ ꓖꓳ ꓡꓱ ꓐꓯ ꓔ ꓫꓵꓽ ꓥꓳ꓿ ꓚꓵ ꓚꓵ ꓥꓳ꓿ ꓖꓳ ꓡꓱ ꓥ ꓟꓲ ꓟꓲ ꓠꓯ ꓞꓳ ꓤ ꓗꓳ ꓡꓳ ꓗꓪ ꓐꓰ ꓮꓽ ꓠꓱ ꓕꓯ ꓟ ꓒ ꓑ ꓦꓬꓼ ꓠꓬꓲ ꓗꓪ ꓓ-ꓠꓲ-ꓡꓲ ꓔꓯ ꓠꓽ ꓓꓰ ꓖꓴ ꓟꓽ ꓙꓳ ꓢꓴ ꓓꓰ ꓓꓴ ꓟꓽ ꓙꓳ ꓢꓴ ꓥ ꓖꓳ ꓡꓱ ꓐꓳ ꓦ ꓐꓷ ꓥꓳ ꓡꓰ꓿ ꓖꓳ ꓟ ꓠꓽ ꓖꓳ ꓡꓱ ꓗꓷ ꓡ ꓠꓹ ꓗꓪ ꓛꓲ ꓓꓰ ꓓꓴ ꓟꓽ ꓙꓳ ꓗꓪ ꓛꓲ ꓪꓴ-ꓢ ꓡꓰ ꓖꓳ ꓡꓱ ꓐꓯ ꓐ ꓡ ꓗꓪ ꓛꓲ ꓐꓯ ꓡ ꓗꓪ ꓛꓲ ꓞꓲ ꓕꓽ ꓠꓽ ꓮꓽ ꓘꓶꓸ ꓪꓴ-ꓢ ꓔꓯ ꓦ ꓡꓱ ꓐꓳ ꓢꓲ ꓠꓬꓲ ꓪꓴ-ꓢ ꓔꓯ ꓣꓱꓽ ꓙ ꓔꓬ ꓟ ꓣꓳ ꓖꓳ ꓗꓪ ꓐꓰ ꓣꓳ ꓢꓷ ꓪ ꓓꓽ ꓥ꓿ ꓖꓳ ꓡꓱ ꓥ ꓑꓶꓸ ꓓꓴ ꓣꓳ ꓥ ꓟꓲ ꓔꓯ ꓢꓳ ꓠꓹ ꓟ ꓔꓯ ꓗꓪ ꓐꓰ ꓣꓳ ꓡꓳꓸ ꓟꓳꓻ ꓪ ꓓꓻ ꓡꓳ꓿ ꓝꓮꓲ ꓕꓲ ꓘꓶꓽ ꓠꓬ 5 ꓘꓶꓽ ꓕꓲ ꓘꓶꓽ ꓗꓪ ꓢꓳ-ꓡꓳ-ꓟꓳ ꓡꓰ ꓐꓰ ꓙꓽ ꓗꓴꓸ ꓠꓲꓹ ꓧꓪ꓿ ꓢꓳ-ꓡꓳ-ꓟꓳ ꓕꓲ ꓣꓳ ꓟ ꓥ ꓟꓲ ꓪ ꓔꓲ ꓟꓲ ꓓꓳꓽ ꓙꓳ ꓢꓴ ꓪ ꓔꓲ ꓥ ꓟ ꓣꓳ ꓪꓽ ꓙꓰ ꓢꓴ ꓑ ꓙꓽ ꓠꓬꓲˍ ꓟ ꓢꓷ ꓔꓬ ꓟ ꓥꓳ ꓡꓰ꓿ ꓠꓬꓲ ꓚ ꓟꓲ ꓕꓳ ꓶ 1 ꓕꓱ 10 ꓝꓲꓸ ꓗꓪ ꓐꓯ ꓔ ꓥ꓿ ꓢꓳ-ꓡꓳ-ꓟꓳ ꓠꓬ ꓙꓽ ꓗꓴꓸ ꓠꓲꓹ ꓪꓴ-ꓢ ꓔꓯ ꓮ ꓡꓲ ꓓꓰꓽˍ ꓐꓯ ꓕꓯ ꓑ ꓫꓬꓼ ꓕꓱ ꓟꓬ ꓟ ꓔꓯ ꓙꓵꓽ ꓐ ꓡ ꓠꓹ ꓟ ꓙꓽ ꓗꓴꓸ ꓠꓲꓹ ꓐꓰ ꓢꓷꓸ ꓠꓲꓹ ꓓꓰꓽ ꓗꓷ ꓐꓷ꓿ ꓕꓱ ꓟ ꓔꓯ ꓓꓰꓽ ꓐꓯˍ ꓟ ꓐꓰ ꓙꓽ ꓗꓴꓸ ꓠꓲꓹ ꓧꓪ ꓐꓯˍ ꓟ ꓐꓰ ꓓꓰꓽ ꓐꓯˍ ꓟ ꓔꓯ ꓮꓸ ꓔꓲꓸ ꓤ ꓓꓴ ꓙꓽ ꓠꓬꓲ ꓕꓽ ꓠꓬꓲꓸ ꓠꓬꓲ ꓟ ꓦꓬꓼ ꓠꓬꓲ ꓗꓪ ꓞꓳ ꓤ ꓬꓲ ꓫꓱꓹ ꓠꓬ ꓡꓰ ꓙꓳˍ ꓐꓯ ꓕꓽ ꓕꓲ ꓦꓲ ꓦꓲ ꓗꓪ ꓥꓳ ꓡꓰ ꓪꓽ ꓘꓴ ꓜꓲꓼ ꓓꓴ ꓬꓰ ꓤ ꓥ ꓠꓬ ꓔꓯ ꓗꓪ ꓦꓯꓸ ꓑꓲ ꓐꓹ ꓓꓯ ꓫꓵꓽ ꓕꓲ ꓫꓵꓽ ꓫꓵꓽ ꓬꓰ ꓖꓶ ꓠꓲ ꓥꓳ ꓡꓰ ꓞꓳ ꓤ ꓬꓲ ꓫꓱꓹ ꓡꓰ ꓙꓳˍ ꓐꓯ ꓕꓽ ꓓꓰꓽ ꓠꓹ ꓟ ꓗꓷ ꓡ ꓕꓽ ꓕꓲ ꓦꓲ ꓐꓱ ꓥ ꓠꓬ ꓫꓵꓽ ꓤ ꓧꓪ ꓤ ꓐꓱ ꓚꓲ ꓛꓬ ꓧꓪ ꓗꓳꓹ ꓓꓵ ꓐꓱ ꓙꓳ ꓠꓬ ꓠꓹ ꓓꓰꓽ ꓚ ꓥꓳ ꓡꓰ꓿ ꓖꓳ ꓡꓱ ꓖꓳ ꓟ ꓕꓽ ꓓꓰꓽ ꓐꓱ ꓫꓵꓽ ꓠꓯ ꓟꓽ ꓥ ꓥꓳ ꓡꓰ꓿ ꓟ ꓕꓲ ꓕꓳ ꓶ ꓐꓯ ꓠꓴ ꓪꓽ ꓓꓰꓽ ꓓꓰꓽ ꓠꓬ ꓟꓶ ꓥꓳ ꓖꓳ ꓡꓱ ꓐꓯ ꓥꓳ ꓡꓰ꓿ ꓓꓰꓽ ꓠ ꓔ ꓖꓳ ꓡꓱ ꓥ ꓟꓲ ꓟꓬꓽ ꓟꓬꓽ ꓠꓬꓲ ꓟ ꓠꓽ ꓐꓯ ꓠꓲꓹ ꓫꓵˍ ꓟ ꓠꓽ ꓦ ꓕꓲ ꓒꓳꓹ ꓐꓰ ꓓꓴꓽ ꓙꓽ ꓢꓲ ꓠꓲ ꓓꓰꓽ ꓙꓲꓽ ꓙꓳ ꓫꓵꓽ ꓥ ꓟ ꓔꓯ ꓕꓱ ꓗꓪ ꓐꓰ ꓣꓳ ꓧꓪꓸ ꓛꓲ ꓓꓴ ꓙꓳˍ ꓥꓳ ꓡꓰ꓿ ꓔꓯ ꓢꓳ ꓓꓴ ꓙꓳˍ꓿ ꓔꓯ ꓗꓪ ꓢꓳ-ꓡꓳ-ꓟꓳ ꓔꓯ ꓮꓽ ꓢꓴ ꓝꓮꓲ ꓐꓯ ꓗꓷ ꓟ ꓐꓰ ꓕꓲ ꓡꓰ ꓢꓳ-ꓡꓳ-ꓟꓳ ꓥ ꓟꓲ ꓪꓴ-ꓢ ꓡꓰ ꓬꓲ ꓔꓯ ꓠꓴ ꓫꓵꓽ ꓓꓰꓽ ꓠꓲꓹ ꓫꓵˍ ꓓꓰꓽ ꓡꓰ ꓐꓯ ꓔ ꓙꓽ ꓗꓴꓸ ꓠꓲꓹ ꓑ ꓫꓬꓼ ꓕꓱ ꓟꓬ ꓟ ꓔꓯ ꓧꓳꓽ ꓐ ꓡ ꓠꓹ ꓟ ꓐꓱ ꓙꓽ ꓗꓴꓸ ꓠꓲꓹ ꓖꓶ ꓡꓯ ꓖꓳ ꓡꓱ ꓢꓲ ꓐꓯ ꓐꓷ ꓥꓳ ꓡꓰ꓿ ꓪꓴꓸ ꓕꓽ ꓪꓴ-ꓢ ꓡꓰ ꓮꓽ ꓘꓶꓸ ꓗꓹ ꓛꓲ ꓐꓯ ꓥꓳ ꓡꓰ꓿ ꓬꓲ ꓧꓪꓽ ꓪꓴ-ꓢ ꓡꓰ ꓮꓽ ꓘꓶꓸ ꓠꓲꓹ ꓒꓴ ꓢꓲ ꓠꓲ ꓬꓲ ꓟꓽ ꓓꓰꓽˍ ꓟ ꓖꓴ ꓙꓴꓽ ꓠꓲꓹ ꓫꓵˍ ꓡꓰ ꓮꓽ ꓟꓬꓹ ꓡꓴꓽ ꓖꓶˍ ꓐꓯ ꓥꓳ ꓡꓰ꓿ ꓟꓸ ꓟꓲ ꓕꓱ ꓚ ꓟꓲ ꓕꓳ ꓪ ꓤ ꓛꓳ ꓠꓽ ꓬꓲ ꓟꓸ ꓟꓲ ꓟꓽ ꓠꓬ ꓜꓲ ꓜꓲ ꓟꓳ ꓟꓳ ꓡꓳꓸ ꓢꓷꓸ ꓪ ꓓꓽ ꓟ ꓥꓳ꓿ ꓖꓳ ꓡꓱ ꓥ ꓟ ꓑꓶꓸ ꓓꓴ ꓣꓳ ꓥ ꓟꓲ ꓚꓲ ꓛꓬ ꓣꓱꓽ ꓬꓰˍ ꓟ ꓠꓬꓲ ꓥꓳ꓿ ꓖꓳ ꓡꓱ ꓥ ꓟꓲ ꓮꓽ ꓢꓳ ꓝꓮꓲ ꓐꓯ ꓗꓷ ꓟ ꓐꓰ ꓕꓲ ꓡꓰ ꓣꓳ ꓥ ꓟꓲ ꓧꓪ ꓓꓰꓽˍ ꓕꓯ ꓕꓲ ꓫꓵꓽ ꓫꓵꓽ ꓓꓰꓽˍ ꓕꓯ ꓙꓽ ꓗꓴꓸ ꓠꓲꓹ ꓧꓪ ꓕꓯ ꓓꓻ ꓟꓽ ꓓ ꓡꓰ ꓮꓽ ꓟꓬꓹ ꓐꓱ ꓶ ꓓꓴꓽ ꓙꓽ ꓥ ꓠꓬ ꓪꓴ-ꓢ ꓐꓰ ꓦ ꓕꓲ ꓒꓳꓹ ꓗꓪ ꓗꓳꓸ ꓙꓲꓽ ꓙꓳ ꓕꓯ ꓓꓰ ꓡꓰ ꓓꓴꓽ ꓙꓽ ꓢꓲ ꓠꓲ ꓓꓰꓽ ꓙꓲꓽ ꓙꓳˍ ꓐꓷ ꓐꓯˍ ꓟ ꓗꓪ ꓐꓰ ꓣꓳ ꓢꓳ ꓪ ꓓꓽ ꓥ꓿ ꓝꓮꓲ ꓕꓲ ꓘꓶꓽ ꓛꓳ ꓘꓶꓽ ꓕꓲ ꓘꓶꓽ ꓗꓪ ꓟꓳ-ꓫꓲ ꓡꓰ ꓐꓰ ꓪꓴ-ꓢ ꓝꓲˍ ꓟ ꓬꓲ ꓐꓯ ꓢꓲ ꓠꓬꓲ ꓐꓯ ꓠꓲꓹ ꓫꓵˍ ꓥ ꓥꓳ ꓡꓰ꓿ ꓟꓳ-ꓫꓲ ꓡꓰ ꓐꓰ ꓪꓴ-ꓢ ꓝꓲˍ ꓟ ꓬꓲ ꓕꓱ ꓟ ꓠꓬ ꓓꓳ ꓙꓰ ꓕꓳ ꓶ ꓟꓳ-ꓫꓲ ꓟꓸ ꓟꓲ ꓠꓬ ꓓꓳ ꓙꓰ ꓕꓳ ꓶ ꓠꓬꓲꓽ ꓕꓱ ꓗꓪ ꓐꓰ ꓗꓳꓸ ꓑꓳꓸ ꓟꓳ-ꓫꓲ ꓟꓸ ꓟꓲ ꓮꓽ ꓘꓶꓸ ꓐꓳ ꓔ ꓟ ꓥꓳ ꓥꓳ ꓡꓰ꓿ ꓟꓳ-ꓫꓲ ꓥ ꓟꓲ ꓪꓴ-ꓢ ꓔꓯ ꓪꓴ-ꓢ ꓡꓰ ꓝꓲˍ ꓟ ꓟꓬꓱꓽ ꓮ ꓡꓲ ꓫꓵꓽ ꓝꓲ ꓡ ꓟꓲ ꓟꓽ ꓢ ꓬꓲꓼ ꓬꓰ ꓗꓷ ꓢꓴ ꓙꓵꓻ ꓠꓲꓹ ꓙꓳ ꓢꓴ ꓦ ꓡꓱ ꓐꓳ ꓓ ꓢꓴ ꓕꓲ ꓣꓳ ꓥ ꓟ ꓔꓯ ꓡꓳꓸ ꓢꓷꓸ ꓪ ꓓꓽ ꓥ꓿ ꓖꓳ ꓡꓱ ꓥ ꓟ ꓐꓰ ꓕꓲ ꓡꓰ ꓠꓬꓲꓸ ꓠꓬꓲ ꓣꓳ ꓦꓬꓼ ꓠꓬꓲ ꓗꓪ ꓪꓴ-ꓢ ꓟꓬꓱꓽ ꓬꓰ ꓢꓴ ꓐꓴ ꓣꓳ ꓚꓳ ꓒꓯꓹ ꓐꓴ ꓮꓽ ꓙꓵ ꓥ ꓟꓲ ꓮ ꓡꓲ ꓫꓵꓽ ꓪꓴ-ꓢ ꓟꓬꓱꓽ ꓗꓪ ꓮ ꓡꓲ ꓫꓵꓽ ꓔꓳꓹ ꓕꓯ ꓡ ꓥ ꓟꓲ ꓟꓽ ꓢ ꓬꓲꓼ ꓬꓰ ꓠꓹ ꓟ ꓠꓬ ꓟꓳ-ꓫꓲ ꓔꓯ ꓢꓳ ꓠ ꓗꓹ ꓐꓷ꓿ ꓮ ꓡꓲ ꓫꓵꓽ ꓬꓰ ꓠ ꓗꓷ ꓡ ꓟꓲ ꓪꓽ ꓜꓲ ꓗꓪ ꓙꓰ ꓠ ꓗꓷ ꓡ ꓟꓲ ꓪꓴ-ꓢ ꓟꓬꓱꓽ ꓑꓶꓸ ꓓꓴ ꓫꓸ ꓓꓴ ꓗꓪ ꓙꓰ ꓠ ꓗꓷ ꓡ ꓐꓯˍ ꓟꓲ ꓟꓽ ꓢ ꓬꓲꓼ ꓣꓳ ꓠꓬ ꓬꓰ ꓠ ꓗꓹ ꓐꓷ ꓐꓯ ꓢꓲ ꓟꓳ-ꓫꓲ ꓗꓪ ꓐꓰ ꓣꓳ ꓔꓯ ꓢꓳ ꓓꓴ ꓙꓳˍ ꓟ ꓡꓳꓸ ꓟꓳ ꓪ ꓓꓽ ꓥ꓿ ꓛꓳ ꓘꓶꓽ ꓕꓲ ꓘꓶꓽ ꓠꓬ ꓕꓱ ꓗꓪ ꓚꓬꓹ ꓔ ꓢꓲ ꓥꓳ꓿ ꓝꓮꓲ ꓫꓵꓽ ꓘꓶꓽ ꓕꓲ ꓘꓶꓽ ꓗꓪ ꓫꓵꓽ ꓘꓶꓽ ꓕꓲ ꓘꓶꓽ ꓗꓪ ꓠꓬ ꓒꓳ-ꓡꓳ ꓡꓰ ꓐꓰ ꓓꓴꓽ ꓙ ꓒꓳꓹ ꓬꓲꓼ ꓡ ꓢꓲ ꓪꓴ-ꓢ ꓟꓬꓱꓽ ꓬꓰ ꓐꓯ ꓠꓲꓹ ꓫꓵˍ ꓥꓳ ꓡꓰ꓿ ꓫꓵꓽ ꓘꓶꓽ ꓕꓲ ꓘꓳ ꓒꓳ-ꓡꓳ ꓮ ꓡꓲ ꓐꓰ ꓓꓴꓽ ꓙꓽ ꓒꓳꓹ ꓬꓲꓼ ꓡ ꓢꓲ ꓪꓴ-ꓢ ꓟꓬꓱꓽ ꓬꓰ ꓕꓱ ꓟ ꓠꓬ ꓝꓲ ꓓꓴ ꓕꓳ ꓶ ꓗꓴꓸ ꓕꓱ ꓟ ꓠꓯꓸ ꓘꓴꓽ ꓗꓪ ꓒꓳ-ꓡꓳ ꓟꓸ ꓟꓲ ꓪꓴꓸ ꓗꓪ ꓖꓶ ꓡꓳꓸ ꓟꓳꓻ ꓪ ꓓꓽ ꓥ꓿ ꓒꓳ-ꓡꓳ ꓠꓬ ꓬꓲꓼ ꓪꓽ ꓙꓲ-ꓢꓴ ꓢꓷꓸ ꓔ ꓟ ꓐꓰ ꓕꓱ ꓡꓱ ꓒꓳ-ꓡꓳ ꓠꓬ ꓬꓲ ꓟꓽ ꓓꓴꓽ ꓙꓽ ꓒꓳꓹ ꓬꓲꓼ ꓡ ꓕꓽ ꓠꓬ ꓬꓲ ꓟꓲ ꓠꓬ ꓢꓳ-ꓡꓳ ꓢꓲ ꓥ ꓐꓷ ꓥꓳ ꓡꓰ꓿ ꓞꓳ ꓤ ꓕꓲ ꓫꓵꓽ ꓟ ꓠꓬ ꓕꓱ ꓗꓹ ꓐꓷ ꓙꓳ ꓒꓶꓽ ꓮ ꓟꓬ ꓓꓳ ꓢꓴ ꓥ ꓠꓬ ꓕꓲ ꓫꓵꓽ ꓫꓵꓽ ꓬꓰ ꓥ ꓠꓬ ꓪꓴꓸ ꓡꓰ ꓕꓲ ꓫꓵꓽ ꓫꓵꓽ ꓗꓪ ꓥꓳ ꓡꓰ ꓕꓲ ꓫꓵꓽ ꓔꓯ ꓓꓰꓽ ꓠꓲꓹ ꓟ ꓐ ꓢꓴ ꓪꓴꓸ ꓡꓰ ꓬꓰ ꓔꓬ ꓢꓴ ꓥ ꓠꓬ ꓕꓲ ꓣꓳ ꓟ ꓕꓲ ꓖ ꓖ ꓔꓯ ꓥꓳ ꓐꓯ ꓡꓳ ꓟꓲꓽ ꓟ ꓙꓳ ꓕꓲ ꓗꓪ ꓛꓲ ꓡ ꓕꓽ ꓥꓳ ꓡꓰ꓿ ꓕꓲ ꓗꓪ ꓛꓲ ꓡ ꓕꓽ ꓞꓳ ꓟꓬ ꓪꓴꓸ ꓡꓰ ꓑꓶꓸ ꓣꓳ ꓫꓵꓽ ꓙꓳ ꓐ ꓥꓳ ꓡꓰ꓿ ꓧꓶꓸ ꓕꓯ ꓞꓳ ꓙꓳ ꓚꓱꓹ ꓐꓯ ꓠꓲꓹ ꓫꓵˍ ꓟ ꓠꓬ ꓧꓶꓸ ꓕꓯ ꓞꓳ ꓙꓳ ꓚꓱꓹ ꓟ ꓐꓰ ꓮ ꓟꓶ ꓞꓳ ꓙꓳ ꓚꓱꓹ ꓟ ꓟꓽ ꓪꓽ ꓬꓹ ꓕꓽ ꓠꓬꓲ ꓟꓲ ꓟ ꓖꓶ ꓕꓲ ꓙꓳ ꓪꓴꓸ ꓡꓰ ꓡꓶꓸ ꓣꓳ ꓫꓵꓽ ꓙꓳ ꓚꓰꓼ ꓐꓷ꓿ ꓡꓱ ꓗꓪ ꓢꓳ-ꓡꓳ ꓟꓸ ꓟꓲ ꓠꓬ ꓔꓯ ꓖꓶ ꓡꓳꓸ ꓠꓬꓲ ꓕꓽ ꓖꓳ ꓡꓱ ꓗꓹ ꓐꓷ꓿ ꓬꓲ ꓪꓴꓸ ꓕꓽ ꓠꓬꓲ ꓔꓯ ꓢꓳ-ꓡꓳ ꓢꓲ ꓐꓯ ꓔꓬ ꓪꓴꓸ ꓫꓬꓼ ꓐꓷ꓿ ꓖꓳ ꓡꓱ ꓥ ꓟꓲ ꓬꓲ ꓓꓴꓽ ꓙꓽ ꓒꓳꓹ ꓬꓲꓼ ꓡ ꓕꓽ ꓠꓬꓲ ꓬꓲ ꓟꓲ ꓟ ꓡꓰ ꓕꓱ ꓡꓶꓸ ꓐꓷ ꓒꓳ-ꓡꓳ ꓢꓲ ꓗꓷ ꓡꓰ ꓥꓳ ꓡꓰ꓿ ꓐꓯ ꓠꓲꓹ ꓫꓵˍ ꓟ ꓠꓬ ꓓꓴꓽ ꓙꓽ ꓒꓳꓹ ꓬꓲꓼ ꓡ ꓠꓹ ꓟ ꓠꓽ ꓮꓽ ꓘꓶꓸ ꓬꓰ ꓚꓬꓴ ꓫꓵꓽ ꓥ ꓐꓷ꓿ ꓪꓴ-ꓢ ꓟꓲꓽ ꓙꓬ ꓢꓲ ꓗꓪ ꓣꓳ ꓟꓽ ꓙꓲˍ ꓟ ꓢꓷꓸ ꓥ ꓟꓲ ꓟꓽ ꓓꓴꓽ ꓙꓽ ꓒꓳꓹ ꓬꓲꓼ ꓡ ꓐꓷˍ ꓠꓬ ꓮ ꓡꓲ ꓥ ꓟꓲ ꓞꓳ ꓤ ꓟꓲꓽ ꓙꓬ ꓢꓲ ꓗꓪ ꓠꓬ ꓑꓲꓸ ꓔ ꓙꓲˍ ꓡ ꓐꓯˍ ꓟꓲ ꓪꓴ-ꓢ ꓟꓲꓽ ꓙꓬ ꓢꓲ ꓗꓪ ꓠꓬ ꓑꓲꓸ ꓔ ꓟꓽ ꓐ ꓡ ꓐꓯˍ ꓟ ꓪꓴ-ꓢ ꓐꓯ ꓘꓶꓽ ꓟꓬꓹ ꓗꓪ ꓐꓰ ꓖꓳ ꓡꓱ ꓡꓳꓸ ꓟꓳꓻ ꓪ ꓓꓽ ꓥ꓿ ꓖꓳ ꓟ ꓐꓰ ꓕꓱ ꓡꓰ ꓝꓲ ꓓꓴ ꓒꓲ-ꓕꓱ ꓥ ꓟꓲ ꓓꓴꓽ ꓙꓽ ꓒꓳꓹ ꓬꓲꓼ ꓡ ꓢꓴ ꓕꓲ ꓣꓳ ꓥ ꓐꓷ꓿ ꓝꓲ ꓓꓴ ꓒꓲ-ꓕꓱ ꓥꓳ ꓡꓰ ꓖꓳ ꓡꓱ ꓞꓳ ꓤ ꓠꓲ ꓕꓲ ꓖ ꓧꓪꓹ ꓣꓳ ꓔꓯ ꓧꓪꓸ ꓛꓲ ꓡ ꓖꓶ ꓡ ꓖꓶ ꓠꓲ ꓬꓲꓼ ꓠꓬꓲꓸ ꓖꓶ ꓡ ꓖꓶ ꓪꓴꓸ ꓡꓰ ꓠꓲꓹ ꓟ ꓡꓶꓸ ꓟꓽ ꓓ ꓪꓴꓸ ꓫꓵꓽ ꓖꓳ ꓡꓱ ꓙꓳ ꓚꓰꓼ ꓞꓳ ꓤ ꓠꓯꓸ ꓘꓴ ꓗꓪ꓿ ꓖꓳ ꓡꓱ ꓥ ꓟꓲ ꓣꓳ ꓠꓬ ꓪꓴ-ꓢ ꓔꓯ ꓪꓽ ꓪꓴꓽ ꓘꓳ ꓢꓲ ꓥꓳ ꓡꓰ꓾ ꓪꓴ-ꓢ ꓔꓯ ꓪꓽ ꓪꓴꓽ ꓘꓳ ꓢꓲ ꓠꓬꓲ ꓪꓽ ꓘꓴ ꓢꓲ ꓔꓲ ꓟꓽ ꓥ ꓕꓽ ꓠꓬꓲ ꓠꓲꓹ ꓟ ꓪꓴꓸ ꓡꓰ ꓮ ꓡꓲ ꓥ ꓓꓴꓽ ꓙꓽ ꓒꓳꓹ ꓬꓲꓼ ꓡ ꓓꓴ ꓡꓶꓸ ꓑ ꓡ ꓓꓴ ꓠꓬꓲ ꓮꓽ ꓘꓶꓸ ꓬꓲꓻ ꓫꓸ ꓪꓴ ꓫꓵꓽ ꓔꓲ ꓕꓲ ꓫꓵꓽ ꓔꓲ ꓥ ꓟ ꓔꓯ ꓡꓳꓸ ꓢꓷꓸ ꓪ ꓓꓽ ꓥ꓿ ꓐꓯ ꓠꓲꓹ ꓫꓵˍ ꓟ ꓠꓬ ꓣꓳ ꓮ ꓡꓲ ꓗꓷ ꓡꓰˍ ꓟꓲ ꓪꓴ-ꓢ ꓔꓯ ꓟꓳꓸ ꓚꓱꓹ ꓬꓲꓼ ꓡ ꓟ ꓠꓽ ꓮꓽ ꓘꓶꓸ ꓙꓲˍ ꓟ ꓕꓲ ꓫꓵꓽ ꓥ ꓟ ꓖꓳ ꓡꓱ ꓡꓳꓸ ꓢꓷꓸ ꓪ ꓓꓽ ꓥ꓿ ꓕꓱ ꓗꓪ ꓢꓳ-ꓡꓳ ꓒꓳ-ꓡꓳ ꓗꓪ ꓐꓰ ꓣꓳ ꓔꓯ ꓢꓳ ꓓꓴ ꓕꓱ ꓟ ꓣꓳ ꓙꓳˍ ꓟ ꓥꓳ꓿ ꓝꓮꓲ ꓦꓲ ꓘꓶꓽ ꓕꓲ ꓘꓶꓽ ꓗꓪ ꓝꓲ ꓓꓴ ꓐꓴˍ ꓡꓰ ꓐꓰ ꓢꓲꓽ ꓫꓬ ꓟ ꓦ ꓡꓰ ꓖꓳ ꓟꓳꓸ ꓖꓶ ꓡ ꓟ ꓔꓯ ꓘꓳ ꓣꓴ꓿ ꓝꓲ ꓓꓴ ꓕꓳ ꓗꓪ ꓕꓱ ꓟ ꓟꓬꓹ ꓡꓳꓸ ꓪ ꓓꓽ ꓥ꓿ ꓝꓲ ꓓꓴ ꓐꓴ ꓟꓬꓹ ꓥ ꓟꓲ ꓒꓲ-ꓕꓱ ꓐꓴ ꓥꓳ ꓡꓰ ꓟꓬꓹ ꓥꓳ꓿ ꓥꓳ ꓗꓪ ꓝꓲ ꓓꓴ ꓕꓳ ꓗꓪ ꓡꓳꓸ ꓠꓬꓲ ꓕꓯ ꓪꓴ-ꓢ ꓟꓬꓱꓽ ꓬꓰ ꓕꓯ ꓬꓲ ꓪꓽ ꓔꓯ ꓘꓶꓻ ꓙꓲ ꓓꓴ ꓬꓲ ꓫꓵꓹ ꓙꓽ ꓟꓬꓹ ꓫꓵꓽ ꓔꓳꓹ ꓜꓳꓽ ꓟꓶˍ꓿ ꓖꓳ ꓡꓱ ꓐꓯˍ ꓟꓲ ꓬꓲ ꓪꓽ ꓠꓯꓸ ꓘꓴ ꓗꓪ ꓢꓲꓽ ꓫꓬ ꓟ ꓦ ꓪꓴ-ꓢ ꓢꓲꓽ ꓫꓬ ꓟ ꓦ ꓡꓰ ꓬꓲꓼ ꓠꓬꓲꓸ ꓖꓶˍ ꓟ ꓔꓯ ꓬꓲ ꓪꓽ ꓘꓳ ꓣꓴ꓿ ꓪꓴ-ꓢ ꓠꓬ ꓚꓵ ꓚꓵ ꓣꓱꓽ ꓙ ꓙꓲꓽ ꓙꓳˍ ꓟ ꓚꓵ ꓚꓵ ꓪꓴ-ꓢ ꓥꓳ꓾ ꓮꓸ ꓫꓵˍ ꓟꓲ ꓐ ꓡ ꓟ ꓪꓴ-ꓢ ꓥꓳ ꓐꓯˍ ꓟ ꓔꓯ ꓪꓽ ꓢꓷꓸ ꓡꓰ ꓕꓯ ꓬꓲ ꓪꓽ ꓔꓯ ꓮ ꓡꓲ ꓫꓵꓽ ꓘꓶꓻ ꓙꓲ ꓡ ꓐꓯˍ ꓟꓲ ꓢꓳ ꓤ ꓡꓰ ꓪꓽ ꓔꓯ ꓢꓰꓼ ꓗꓪ ꓛꓲ ꓮ ꓡꓲ ꓗꓷ ꓡꓰ ꓐꓯˍ ꓟꓲ ꓢꓲ ꓕꓲ ꓩꓽ ꓐꓴ ꓠꓯ ꓥꓳ ꓡꓰ ꓡꓳ ꓢꓰꓼ ꓗꓪ ꓛꓲ ꓮ ꓡꓲ ꓛꓲ ꓗꓷ ꓡꓰ ꓐꓯˍ ꓟꓲ ꓬꓲ ꓪꓽ ꓠꓬ ꓢꓲꓽ ꓫꓬ ꓟ ꓦ ꓬꓲꓼ ꓠꓬꓲꓸ ꓖꓶ ꓡ ꓟ ꓔꓯ ꓛꓳ ꓢꓲ ꓠꓬꓲ ꓘꓳ ꓣꓴ ꓢꓲ ꓠꓬꓲ ꓪꓴ-ꓢ ꓟꓲꓽ ꓠꓬ ꓫꓵꓻ ꓗꓪ ꓛꓲ ꓖꓳ ꓡꓰ ꓬꓰ ꓗꓷ ꓟ ꓔꓯ ꓕꓱ ꓡꓱ ꓡꓳꓸ ꓟꓳ ꓪ ꓓꓽ ꓥ꓿ ꓖꓳ ꓡꓱ ꓥ ꓟ ꓑꓶꓸ ꓓꓴ ꓠꓬꓲ ꓠꓬꓲ ꓬꓲꓼ ꓤ ꓠꓬꓲ ꓤ ꓐꓴ ꓣꓳ ꓪꓴ-ꓢ ꓟꓲꓽ ꓗꓪ ꓢꓯꓼ ꓕꓴ ꓔꓬ ꓢꓴ ꓟꓽ ꓥ ꓟꓲ ꓝꓲ ꓓꓴ ꓐꓴ ꓡꓰ ꓐꓰ ꓢꓲꓽ ꓫꓬ ꓟ ꓦ ꓡꓰ ꓬꓲꓼ ꓠꓬꓲꓸ ꓖꓶ ꓡ ꓟ ꓔꓯ ꓘꓳ ꓣꓴ ꓢꓲ ꓠꓬꓲ ꓤꓶꓻ ꓦꓬꓼ ꓠꓬꓲ ꓗꓪ ꓡꓲ ꓫꓵꓽ ꓔꓳꓹ ꓜꓳꓽ ꓡ ꓟꓲ ꓖꓳ ꓡꓱ ꓪꓴ-ꓢ ꓟꓲꓽ ꓔꓯ ꓫꓵꓻ ꓗꓪ ꓛꓲ ꓖꓳ ꓡꓱ ꓔꓲ ꓬꓰ ꓠ ꓗꓹ ꓐꓷ ꓐꓯˍ ꓟ ꓣꓳ ꓔꓯ ꓗꓪ ꓐꓰ ꓧꓪꓸ ꓛꓲ ꓓꓴ ꓔꓯ ꓢꓳ ꓓꓴ ꓕꓱ ꓡꓱ ꓡꓳꓸ ꓟꓳ ꓪ ꓓꓽ ꓟ ꓥꓳ꓿ ꓢꓯꓸ ꓗꓴ ꓘꓶꓽ ꓕꓲ ꓘꓶꓽ ꓗꓪ ꓮꓸ ꓓꓯꓽ ꓡꓰ ꓐꓰ ꓕꓽ ꓫꓴ ꓡꓰ ꓝꓲ ꓕꓽ ꓞꓳꓸ ꓡꓰ ꓝꓲ ꓥꓳ ꓡꓰ ꓕꓽ ꓫꓴ ꓡꓰ ꓝꓲ꓿ ꓮꓸ ꓓꓯꓽ ꓐꓰ ꓬꓲ ꓪꓽ ꓐꓯ ꓚꓳ ꓥꓳ ꓡꓰ ꓮꓸ ꓓꓯꓽ ꓐꓰ ꓬꓲ ꓪꓽ ꓡꓰ ꓐꓰ ꓕꓽ ꓫꓴ ꓡꓰ ꓝꓲ ꓕꓱ ꓟ ꓠꓬ ꓮꓸ ꓓꓯꓽ ꓢꓲ ꓬꓲ ꓪꓽ ꓝꓴꓲ ꓠꓯꓸꓼ ꓗꓪ ꓓꓴꓽ ꓡꓰ ꓟ ꓠꓬ ꓬꓲ ꓚꓰ ꓪꓴꓸ ꓕꓳ ꓢ ꓕꓱ ꓟ ꓠꓯꓸ ꓘꓴꓽ ꓗꓪ ꓗꓳ ꓐꓳ ꓡꓳꓸ ꓟꓳ ꓪ ꓓꓽ ꓥ ꓥꓳ ꓡꓰ꓿ ꓪꓴ-ꓢ ꓡꓰ ꓕꓽ ꓜꓽ ꓐꓯˍ ꓟ ꓢꓶꓹ ꓢꓶ ꓔꓯ ꓜꓽ ꓗꓷ ꓟ ꓗꓪ ꓐꓰ ꓝꓴꓲ ꓠꓯꓸꓼ ꓗꓪ ꓞꓰꓻ ꓓꓴꓽ ꓡꓰꓳ ꓐꓯˍ ꓟ ꓣꓳ ꓮꓽ ꓙꓵ ꓢꓴ ꓢꓷꓸ ꓔ ꓥꓳ꓿ ꓖꓳ ꓡꓱ ꓥ ꓟ ꓑꓶꓸ ꓓꓴ ꓣꓳ ꓟꓲ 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 ꓠꓯ ꓗꓪ ꓠꓬ ꓞꓳ ꓤ ꓕꓲ ꓣꓳ ꓕꓲ ꓣꓳ ꓔꓯ ꓜꓽ ꓠꓬꓲ ꓫꓵꓽ ꓠꓬꓲ ꓓꓴ ꓟ ꓖꓶ ꓟ ꓪꓽ ꓧꓪ ꓥꓳ ꓡꓰ꓿ ꓦ ꓡꓱ ꓢꓴ ꓔꓯ ꓧꓪ ꓠꓲ ꓪꓴꓸ ꓡꓰ ꓕꓲ ꓫꓵꓽ ꓟꓽ ꓥ ꓕꓲ ꓫꓵꓽ ꓚꓳ ꓡꓰ ꓖꓳ ꓓꓴꓽ ꓠꓹ ꓟ ꓪꓴꓸ ꓡꓰ ꓬꓲ ꓚꓱꓹ ꓮ ꓟꓶ ꓟ ꓦꓬꓼ ꓠꓬꓲ ꓗꓪ ꓧꓪ ꓠꓲ ꓥꓳ ꓡꓰ꓿ ꓣꓳ ꓮꓽ ꓙꓵ ꓢꓴ ꓢꓷꓸ ꓔ ꓟ ꓐꓰ ꓕꓲ ꓡꓰ ꓲ-ꓕꓽ-ꓠꓯꓸ ꓕꓲ ꓡꓱ ꓫꓵꓽ ꓤꓶꓻ ꓦꓬꓼ ꓠꓬꓲ ꓮꓳ-ꓡꓯ ꓦꓬꓼ ꓠꓬꓲ ꓕꓱ ꓡꓱ ꓗꓷ ꓡꓰ ꓕꓽ ꓠꓬ ꓦ ꓕꓲ ꓒꓳꓹ ꓗꓪ ꓞꓰꓻ ꓡꓰ ꓫꓴ ꓡꓰ ꓚꓱꓹ ꓥꓳ ꓡꓰ ꓞꓰꓻ ꓡꓰ ꓓꓴ ꓚꓱꓹ ꓦ ꓗꓪ ꓛꓲ ꓕꓲ ꓡꓰ ꓓꓴ ꓚꓱꓹ ꓕꓱ ꓡꓱ ꓮꓽ ꓘꓶꓸ ꓙꓳˍ ꓟ ꓣꓳ ꓢꓷꓸ ꓔꓬ ꓟ ꓥꓳ꓿ ꓖꓳ ꓡꓱ ꓥ ꓟ ꓑꓶꓸ ꓓꓴ ꓣꓳ ꓥ ꓟꓲ ꓧꓪꓸ ꓛꓲ ꓢꓲ ꓠꓬꓲ ꓪꓴ-ꓢ ꓟꓲꓽ ꓙꓬ ꓢꓲ ꓗꓪ ꓐꓰ ꓞꓰꓻ ꓬꓯꓼ ꓡꓰˍ ꓟ ꓟꓽ ꓗꓷ ꓡꓰ ꓠꓹ ꓟ ꓠꓬ ꓣꓳ ꓧꓪꓸ ꓛꓲ ꓠꓹ ꓟ ꓣꓳ ꓮꓽ ꓟ ꓥ ꓟꓲ ꓧꓪꓸ ꓛꓲ ꓙꓲ ꓙꓳˍ ꓐꓷ꓿ ꓮꓸ ꓓꓯꓹ ꓐꓰ ꓬꓲ ꓪꓽ ꓥ ꓟꓲ ꓪꓴ-ꓢ ꓕꓴ ꓪꓽ ꓔꓯ ꓟꓽ ꓛꓳ ꓗꓷ ꓟ ꓗꓪ ꓐꓰ ꓕꓽ ꓜꓽ ꓐꓯˍ ꓟ ꓗꓪ ꓐꓰ ꓕꓱ ꓡꓰ ꓮ ꓡꓲ ꓥ ꓪꓴ-ꓢ ꓐꓰ ꓗꓷ ꓡꓰˍ ꓟ ꓝꓴꓲ ꓠꓯꓸꓼ ꓗꓪ ꓞꓰꓻ ꓓꓴꓽ ꓡꓰˍ ꓟ ꓫꓴꓸ ꓡꓰˍ ꓟ ꓖꓳ ꓡꓱ ꓗꓷ ꓡꓰ ꓟ ꓣꓳ ꓮꓽ ꓙꓵ ꓢꓴ ꓢꓷꓸ ꓔ ꓟ ꓥꓳ꓿ ꓖꓳ ꓡꓱ ꓥ ꓟ ꓑꓶꓸ ꓓꓴ ꓣꓳ ꓕꓱ ꓡꓱ ꓟꓽ ꓗꓷ ꓡꓰ ꓠꓹ ꓟ ꓟꓹ ꓟꓲ ꓧꓪꓸ ꓛꓲ ꓡꓯ ꓐꓯ ꓢꓲ ꓢꓯꓼ ꓖꓶ ꓬꓲꓼ ꓠꓬꓲꓸ ꓖꓶ ꓡꓯꓽ ꓘꓳ ꓠꓲꓹ ꓫꓵˍ ꓡꓳ꓿ ꓝꓮꓲ ꓞꓲ ꓘꓶꓽ ꓕꓲ ꓘꓶꓽ ꓗꓪ ꓬꓳ-ꓠ ꓡꓰ ꓐꓰ ꓛꓰꓹ ꓙꓰˍ ꓟ ꓕꓽ ꓬꓰ ꓕꓱ ꓟ ꓬꓳ-ꓠ ꓕꓳ ꓗꓪ ꓬꓳ-ꓠ ꓟꓸ ꓟꓲ ꓔꓯ ꓣꓳ ꓑ ꓙꓽ ꓗꓷ ꓟ ꓑ ꓙꓽ ꓔꓬ ꓢꓴˍ ꓡꓰ ꓥꓳ ꓡꓰ꓿ ꓬꓳ-ꓠ ꓡꓰ ꓐꓰ ꓛꓰꓹ ꓙꓰˍ ꓟ ꓕꓽ ꓬꓰ ꓬꓳ-ꓠ ꓕꓱ ꓕꓲ ꓣꓳ ꓟ ꓠꓬ ꓡꓰ ꓗꓷ ꓐꓯ ꓐꓯ ꓪꓴ-ꓢ ꓡꓰ ꓙꓲ ꓝꓲˍ ꓟ ꓗꓪ ꓟꓽ ꓙꓰˍ ꓐꓯˍ ꓟ ꓣꓳ ꓢꓷꓸ ꓔ ꓥꓳ ꓡꓰ꓿ ꓐꓯ ꓙꓰˍ ꓐꓯ ꓖꓶ ꓠꓲ ꓟꓽ ꓙꓰ ꓖꓳ ꓗꓹ ꓠꓬꓲꓸ ꓠꓬꓲ ꓣꓳ ꓤ ꓠꓱ ꓙꓳ ꓢꓴ ꓥꓳ ꓡꓰ꓿ ꓦꓲ ꓘꓴꓽ ꓗꓪ ꓥꓳ ꓡꓰ꓿ ꓤ ꓠꓱ ꓙꓳ ꓢꓴ ꓤ ꓠꓱ ꓟ ꓙꓳ ꓢꓴ ꓠꓬ ꓤ ꓠꓱ ꓟ ꓔꓱꓹ ꓟ ꓖꓳ ꓫꓵꓽ ꓗ ꓐ ꓥꓳ ꓡꓰ ꓣꓳ ꓠꓲꓹ ꓕ ꓬꓲ ꓐꓯ ꓖꓶ ꓙꓲꓽ ꓤ ꓙꓲꓽ ꓬꓲ ꓫꓵꓽ ꓬꓲ ꓫꓱꓹ ꓖꓳ ꓙꓳˍ ꓥꓳ ꓡꓰ꓿ ꓥ ꓠꓬ ꓬꓲ ꓐꓯ ꓠꓴ ꓔꓯ ꓠꓲꓹ ꓞ ꓬꓲ ꓫꓱꓹ ꓟꓽ ꓬꓲ ꓡ꓿ ꓞꓳ ꓤ ꓬꓲ ꓫꓱꓹ ꓠꓬ ꓖꓳ ꓡꓱ ꓗꓹ꓿ ꓖꓳ ꓟ ꓐꓰ ꓕꓲ ꓡꓰ ꓣꓳ ꓠꓽ ꓥ ꓟꓲ ꓪꓴ-ꓢ ꓡꓰ ꓝꓲˍ ꓕꓯ ꓪꓴ-ꓢ ꓖꓳ ꓘꓶꓻ ꓛꓲ ꓪꓽ ꓠꓬꓹ ꓢꓴ ꓟ ꓡꓰ ꓝꓲˍ ꓖꓶ ꓬꓲ ꓠꓬ ꓟꓽ ꓠ ꓠꓹ ꓐꓷ ꓥꓳ ꓡꓰ꓿ ꓙꓲ ꓐꓯ ꓟ ꓗꓪ ꓠꓬ ꓟꓽ ꓙꓲ ꓢꓲ ꓠꓲꓹ ꓐꓯ ꓗꓪ ꓖꓳ ꓡꓱ ꓛꓲ ꓙꓰˍ ꓟ ꓥꓳ꓿ ꓬꓲ ꓛꓲ ꓙꓰ ꓟ ꓑꓶꓸ ꓓꓴ ꓠꓬꓲ ꓬꓲꓻ ꓡꓴꓽ ꓐꓱ ꓠꓯꓸ ꓘꓴꓽ ꓗꓪ ꓥꓪꓸ ꓦꓬꓼ ꓛꓲ ꓠꓯꓸ ꓘꓴꓽ ꓗꓪ ꓢ ꓦꓬꓼ ꓔꓬ ꓠ ꓗꓷ ꓡꓰ ꓟ ꓥꓳ꓿ ꓖꓳ ꓡꓱ ꓥ ꓑꓶꓸ ꓓꓴ ꓪꓴ-ꓢ ꓐꓯ ꓘꓶ ꓐꓯ ꓠꓲꓹ ꓫꓵˍ ꓟ ꓠꓬ ꓪꓴ-ꓢ ꓐꓯ ꓘꓶ ꓟꓽ ꓠ ꓠꓹ ꓕꓽ ꓠꓬ ꓪꓴ-ꓢ ꓝꓲ ꓘꓶꓽ ꓔꓯ ꓟꓽ ꓠ ꓠꓹ ꓕꓽ ꓠꓬ ꓣꓳ ꓠꓲꓹ ꓡꓶꓽ ꓬꓰ ꓢꓲ ꓛꓲ ꓙꓰ ꓐꓯˍ ꓟꓲ ꓕꓲ ꓑꓹ ꓤ ꓔꓯ ꓗꓪ ꓐꓰ ꓛꓲ ꓙꓰ ꓪ ꓣꓳ ꓐꓯ ꓠꓲ ꓢ ꓢ ꓐꓰ ꓓꓴꓽ ꓙꓽ ꓐꓯˍ ꓟꓲ ꓮ ꓡꓲ ꓥ ꓟꓲ ꓡꓲ ꓙꓰ ꓓꓴ ꓬꓲ ꓑꓶꓸ ꓠꓬ ꓟꓽ ꓙꓳˍ ꓐꓯ ꓟ ꓗꓪ ꓐꓰ ꓢꓷꓸ ꓪ ꓓꓻ ꓥꓳ ꓡꓰ꓿ ꓥꓪꓸ ꓦꓲ ꓛꓲ ꓠꓯꓸ ꓘꓴꓽ ꓗꓪ ꓓꓴꓽ ꓡꓰꓳ꓿ ꓖꓳ ꓗꓪ ꓐꓰ ꓪꓴ-ꓢ ꓡꓰ ꓟꓽ ꓚꓱꓹ ꓗꓷ ꓐꓷˍ ꓠꓬ ꓬꓲ ꓥ ꓟꓲ ꓖꓳ ꓗꓪ ꓫꓵꓻ ꓓꓴˍ ꓡꓰ ꓥꓳ꓿ ꓖꓳ ꓡꓱ ꓥ ꓟ ꓑꓶꓸ ꓓꓴ ꓣꓳ ꓔꓯ ꓪꓴ-ꓢ ꓡꓰ ꓝꓲ ꓘꓶꓽ ꓠꓴ ꓟ ꓐꓰ ꓥꓪ ꓔꓯ ꓮꓸ ꓫꓵ ꓝꓲ ꓔ ꓡ ꓖꓳ ꓟ ꓔꓯ ꓬꓲ ꓐꓲ ꓡꓰ ꓠꓹ ꓟ ꓠꓬ ꓣꓳ ꓶꓻ ꓥ ꓐꓷ ꓐꓯˍ ꓟ ꓔꓯ ꓕꓱ ꓗꓪ ꓐꓰ ꓣꓳ ꓧꓪꓸ ꓛꓲ ꓓꓴ ꓠꓬ ꓣꓳ ꓠꓽ ꓗꓪ ꓐꓰ ꓔꓯ ꓢꓳ ꓓꓴ ꓧꓪꓸ ꓛꓲ ꓓꓴ ꓕꓱ ꓡꓱ ꓙꓳˍ ꓥ꓿ ꓝꓮꓲ ꓕꓲ ꓘꓶꓽ ꓞꓲ ꓕꓲ ꓘꓶꓽ ꓬꓲꓻ ꓠꓻ ꓡꓰ ꓐꓰ ꓛꓲ ꓓꓯ ꓙꓰˍ ꓟ ꓗꓪ ꓐ ꓡꓰ ꓠꓹ ꓟ ꓬꓲ ꓟꓶꓽ ꓕꓲ ꓘꓶꓽ ꓥꓳ ꓥ꓿ ꓬꓲꓻ ꓠꓻ ꓡꓰ ꓐꓰ ꓛꓲ ꓓꓯ ꓙꓰˍ ꓟ ꓗꓪ ꓐ ꓡꓰ ꓠꓹ ꓟ ꓣꓳ ꓚꓬꓸ ꓡꓳ꓿ ꓕꓱ ꓟ ꓠꓬ ꓦꓲ-ꓐꓲ-ꓣꓴ ꯊꓳ ꓶ 11 ꓕꓱ ꓬꓲꓻ ꓠꓽ ꓟꓸ ꓟꓲ ꓠꓬ ꓖꓳ ꓗꓪ ꓙꓳˍ ꓥꓳ ꓡꓰ꓿ 11 ꓕꓱ 5 ꓝꓲ꓾ ꓦꓲ-ꓐꓲ-ꓣꓴ ꓕꓳ ꓶ 11 ꓕꓱ 5 ꓝꓲ ꓗꓪ ꓙꓳˍ ꓥ꓿ ꓬꓲꓻ ꓠꓽ ꓕꓱ ꓕꓲ ꓣꓳ ꓟ ꓥ ꓟꓲ ꓪꓴ-ꓢ ꓔꓯ ꓪꓴ-ꓢ ꓐꓰ ꓫꓱꓽ ꓗꓷ ꓢꓴ ꓥ ꓖꓳ ꓡꓱ ꓐꓯ ꓔ ꓥꓳ ꓡꓰ꓿ ꓪꓴ-ꓢ ꓐꓯ ꓘꓶ ꓗꓪ ꓠꓬ ꓟꓽ ꓫꓵ ꓫꓵ ꓬꓲ ꓔꓯ ꓛꓲ ꓓꓯ ꓙꓰꓳ ꓖꓳ ꓡꓱ ꓐꓯ ꓔ ꓥꓳ ꓡꓰ꓿ ꓗꓸ ꓠꓯꓸ ꓢꓲ ꓗꓪ ꓬꓲ ꓔꓯ ꓧꓪ ꓟꓲ ꓟꓽ ꓧꓪ ꓟꓳ ꓖꓳ ꓡꓱ ꓐꓯ ꓔ ꓟ ꓥꓳ꓿ ꓕꓱ ꓟ ꓠꓬ ꓮꓸ ꓫꓵ ꓑꓶꓸ ꓓꓴ ꓬꓲ ꓔꓯ ꓛꓲ ꓓꓯ ꓙꓰ ꓐꓷˍ ꓐꓯ ꓠꓬ ꓪꓴ-ꓢ ꓠꓲꓹ ꓒꓴˍ ꓟ ꓠꓯꓸ ꓘꓶꓽ ꓗꓪ ꓞꓳ ꓙꓳ ꓗꓷ ꓢꓴ ꓥꓳ ꓡꓰ꓿ ꓪꓴ-ꓢ ꓔꓯ ꓙꓳ ꓒꓴ ꓔꓬ ꓢꓴ ꓪꓴ-ꓢ ꓠꓯꓸ ꓘꓶꓽ ꓗꓪ ꓡꓰ ꓮ ꓕꓯꓽ ꓟꓲ ꓫꓸ ꓑꓬ ꓖꓴ ꓬꓰ ꓢꓲ ꓙꓲ ꓔꓬ ꓢꓴ ꓕꓲ ꓣꓳ ꓥ ꓟ ꓔꓯ ꓡꓳꓸ ꓢꓲ ꓪ ꓓꓽ ꓥ꓿ ꓕꓱ ꓟ ꓬꓲ ꓓꓽ ꓟ ꓠꓬ ꓙꓵꓻ ꓠꓲꓹ ꓑꓶꓸ ꓓꓴ ꓥꓳ ꓡꓰ ꓬꓲ ꓔꓯ ꓛꓲ ꓓꓯ ꓙꓰˍ ꓟ ꓛꓲ ꓓꓯ ꓙꓰˍ ꓟ ꓖꓳ ꓡꓱ ꓡꓳꓸ ꓢꓲ ꓪ ꓓꓽ ꓥ꓿ ꓖꓳ ꓡꓱ ꓥ ꓟ ꓑꓶꓸ ꓓꓴ ꓣꓳ ꓠꓬꓲ ꓠꓬꓲ ꓦ ꓡꓱˍ ꓟ ꓕꓱ ꓟ ꓜꓶꓻ ꓦꓬꓼ ꓠꓬꓲ ꓗꓪ ꓥ ꓟꓲ ꓬꓲ ꓓꓽ ꓟ ꓠꓬ ꓙꓵꓻ ꓠꓲꓹ ꓕꓱ ꓟ ꓠꓬ ꓮꓽ ꓘꓶꓸ ꓬꓰ ꓠꓬꓲ ꓟ ꓖꓳ ꓡꓱ ꓡꓳꓸ ꓟꓳꓻ ꓪ ꓓꓽ ꓥ꓿ ꓙꓵꓻ ꓠꓲꓹ ꓟꓬꓱꓽ ꓥ ꓠꓬ ꓙꓵꓻ ꓠꓲꓹ ꓟꓬꓱꓽ ꓐꓰ ꓝꓸ ꓡꓯꓽ ꓘꓳˍ ꓟ ꓥꓳ ꓡꓰ ꓖꓳ ꓟ ꓥ ꓟꓲ ꓡꓯꓼ ꓕꓲ ꓟꓬꓱꓽ ꓗꓪ ꓣꓱꓽ ꓓꓳ ꓡ ꓠꓹ ꓟ ꓖꓳ ꓟ ꓮꓽ ꓘꓶꓸ ꓬꓰ ꓠꓬꓲ ꓟ ꓔꓯ ꓖꓳ ꓡꓱ ꓡꓳꓸ ꓟꓳꓻ ꓪ ꓓꓽ ꓥ꓿ ꓬ-ꓗꓴ ꓕꓳ ꓗꓪ ꓡꓰ ꓐꓯˍ ꓐꓯ ꓠꓬ ꓙꓲˍ ꓓꓰꓽ ꓙꓲˍ ꓕꓽ ꓠꓬ ꓖꓳ ꓟ ꓠꓬ ꓫꓵꓻ ꓞꓹ ꓟ ꓙꓵꓻ ꓠꓲꓹ ꓥ ꓖꓳ ꓡꓱ ꓐꓯ ꓔ ꓥꓳ ꓡꓰ꓿ ꓙꓵꓻ ꓠꓲꓹ ꓙꓳˍ ꓟ ꓐꓰ ꓕꓲ ꓡꓰ ꓙꓲˍ ꓟ ꓐꓰ ꓕꓲ ꓡꓰ ꓟꓬꓱꓽ ꓥ ꓟꓲ ꓬꓰ ꓓꓳ ꓡ ꓠ ꓗꓹ ꓥ꓿ ꓖꓳ ꓟ ꓢꓲ ꓢꓯꓸ ꓞꓹ ꓟ ꓙꓵꓻ ꓠꓲꓹ ꓖꓳ ꓡꓱ ꓫꓵꓽ ꓥ ꓐꓯˍ ꓟ ꓔꓯ ꓣꓳ ꓮ ꓕꓯ ꓕꓯ ꓑ ꓙꓽ ꓔꓬ ꓟ ꓐꓰ ꓕꓲ ꓡꓰ ꓠꓬꓲ ꓠꓬꓲ ꓟꓶ ꓘꓶꓽ ꓞꓲ ꓗꓪ ꓓꓴ ꓓꓴ ꓤ ꓥꓳ ꓡꓰ ꓕꓱ ꓡꓱ ꓮ ꓠꓱ ꓕꓯ ꓟ ꓮ ꓒꓴ ꓮ ꓑ ꓐꓴ ꓡꓰ ꓣꓳ ꓔꓯ ꓔꓯ ꓢꓳ ꓓꓴ ꓥ ꓠꓬꓲ ꓧꓪꓸ ꓛꓲ ꓓꓴ ꓬꓰ ꓟꓸ ꓗꓷ ꓟ ꓣꓳ ꓓꓴ ꓓꓴ ꓤ ꓓꓴ ꓙꓽ ꓗꓷ ꓟ ꓬꓲ ꓪꓴꓸ ꓕꓲ ꓘꓶꓽ ꓠꓬ ꓮ-ꓐ-ꓡ-ꓦ ꓡꓰ ꓐꓰ ꓙꓵꓻ ꓠꓲꓹ ꓙꓳ꓾ ꓙꓵꓻ ꓠꓲꓹ ꓙꓳ ꓡꓯ ꓐꓯ ꓠꓴ ꓟ꓿ ꓠꓬꓲ ꓘꓶꓽ ꓕꓲ ꓘꓶꓽ ꓗꓪ ꓬꓳ-ꓢꓷ ꓡꓰ ꓐꓰ ꓦ ꓡꓱ ꓐꓳ ꓓ ꓢꓴ ꓬꓲ ꓡꓯ ꓐꓯ ꓠꓴ ꓟ꓿ ꓢ ꓘꓶꓽ ꓕꓲ ꓘꓶꓽ ꓗꓪ ꓠꓬ ꓓ-ꓪꓵ ꓡꓰ ꓐꓰ ꓫꓱꓸ ꓖꓶˍ ꓟ ꓜꓶꓻ ꓦꓬꓼ ꓠꓬꓲ ꓐꓰ ꓗꓳꓸ ꓙꓰ ꓠꓹ ꓟ ꓐꓱ ꓣꓳ ꓐꓯ ꓗꓷ ꓪ꓿ ꓡꓲ ꓘꓶꓽ ꓕꓲ ꓘꓶꓽ ꓗꓪ ꓠꓬ ꓓ-ꓠꓲ-ꓡꓲ ꓡꓰ ꓐꓰ ꓟꓽ ꓠꓽ ꓠ ꓪꓽ ꓘꓴ ꓠꓹ ꓟ ꓥꓳ ꓡꓰ ꓕꓲ ꓠꓬꓲ ꓢ ꓧꓪꓹ ꓥ ꓡꓰ ꓥ꓿ ꓕꓲ ꓠꓬꓲ ꓡꓲ ꓢ ꓧꓪꓹ ꓓꓵꓽ ꓢ ꓘꓴ ꓐ ꓡ ꓐꓯ ꓡꓰ ꓮꓽ ꓘꓶꓸ ꓜꓳꓽ ꓥꓳ ꓥ꓿ ꓝꓮꓲ ꓕꓲ ꓟ ꓠꓬ ꓢꓳ-ꓡꓳ-ꓟꓳ ꓡꓰ ꓐꓰ ꓙꓽ ꓗꓴꓸ ꓠꓲꓹ ꓧꓪ ꓠꓹ ꓟ꓾ ꓪꓴ-ꓢ ꓔꓯ ꓙꓽ ꓗꓴꓸ ꓠꓲꓹ ꓧꓪ ꓠꓹ ꓟ ꓓꓰꓽ ꓠꓹ ꓟ ꓖꓳ ꓡꓱ ꓐꓯ ꓗꓷ ꓟ ꓥꓳ꓿ ꓛꓳ ꓘꓶꓽ ꓕꓲ ꓘꓶꓽ ꓗꓪ ꓟꓳ-ꓫꓲ ꓡꓰ ꓐꓰ ꓪꓴ-ꓢ ꓝꓲˍ ꓟ ꓬꓲ ꓐꓲ ꓡꓰ ꓠꓹ ꓟ꓾ ꓬꓲ ꓠꓹ ꓟ꓾ ꓟꓽ ꓢ ꓬꓲ ꓠꓹ ꓟ ꓖꓳ ꓡꓱ ꓟꓸ ꓟꓲ ꓗꓪ ꓐꓰ ꓡꓳꓸ ꓗꓷ ꓟ ꓥꓳ꓿ ꓝꓮꓲ ꓕꓲ ꓘꓶꓽ ꓫꓵꓽ ꓘꓶꓽ ꓕꓲ ꓘꓶꓽ ꓗꓪ ꓠꓬ ꓒꓳ-ꓡꓳ ꓡꓰ ꓐꓰ ꓓꓴꓽ ꓙ ꓒꓳꓹ ꓬꓲꓼ ꓡ ꓠꓹ ꓗꓹ ꓐꓷ ꓐꓯˍ ꓟ ꓣꓳ ꓐꓯ ꓗꓷꓳ꓿ ꓝꓮꓲ ꓦꓲ ꓘꓶꓽ ꓕꓲ ꓘꓶꓽ ꓗꓪ ꓝꓲ ꓓꓴ ꓐꓴ ꓡꓰ ꓐꓰ ꓢꓲꓽ ꓫꓬ ꓟ ꓦ ꓡꓰ꓾ ꓢꓲꓽ ꓫꓬ ꓟ ꓦ ꓡꓰ ꓖꓳ ꓟꓳꓸ ꓖꓶ ꓡ ꓕꓯ ꓖꓳ ꓟ ꓔꓯ ꓘꓳ ꓣꓴ ꓢꓲ ꓠꓲ ꓪꓴ-ꓢ ꓟꓲꓽ ꓗꓪ ꓢꓯꓼ ꓕꓴ ꓙꓰ ꓠꓹ ꓟ ꓔꓯ ꓟꓳꓸ ꓐꓯ ꓗꓷ ꓟ ꓥꓳ꓿ ꓝꓮꓲ ꓗꓴ ꓘꓶꓽ ꓕꓲ ꓘꓶꓽ ꓗꓪ ꓮꓸ ꓓꓯ ꓬꓲ ꓪꓽ ꓡꓰ ꓐꓰ ꓮ ꓡꓲ ꓥ ꓞꓲ ꓬꓯꓼ ꓡꓰˍ ꓟ ꓫꓴꓸ ꓡꓰˍ ꓟ ꓟꓽ ꓗꓷ ꓡꓰ ꓠꓹ ꓟ ꓣꓳ ꓧꓪꓸ ꓛꓲ ꓡꓯ ꓐꓯ ꓢꓲ ꓣꓳ ꓢꓳ ꓗꓷ ꓟ ꓥꓳ꓿ ꓞꓲ ꓘꓶꓽ ꓕꓲ ꓘꓶꓽ ꓗꓪ ꓠꓬ ꓬꓳ-ꓠ ꓡꓰ ꓐꓰ ꓪꓴ-ꓢ ꓝꓲ ꓘꓶꓽ ꓔꓯ ꓟꓽ ꓠ ꓡꓳꓸˍ ꓟ ꓟꓽ ꓗꓷ ꓡꓰ ꓠꓹ ꓟ ꓛꓲ ꓬꓲ ꓙꓰˍ ꓟ ꓟꓽ ꓗꓷ ꓡꓰ ꓠꓹ ꓟ ꓣꓳ ꓐꓯ ꓗꓷꓳ꓿ ꓝꓮꓲ ꓟꓶꓽ ꓕꓲ ꓘꓶꓽ ꓟ ꓠꓬ ꓬꓲ-ꓠ ꓡꓰ ꓐꓰ ꓫꓵꓽ ꓓꓯ ꓙꓰˍ ꓟ ꓗꓪ ꓣꓳ ꓐ ꓙꓰ ꓠꓹ ꓟ ꓕꓱ ꓟ ꓠꓬ ꓮꓽ ꓘꓶꓸ ꓣꓳ ꓚꓲˍ ꓟ ꓣꓳ ꓚꓲˍ ꓟ ꓕꓲ ꓫꓵꓽ ꓥꓳ ꓐꓯ ꓢꓲ ꓠꓬꓲ ꓠꓬꓲ ꓟꓶ ꓗꓷ ꓝꓲ ꓗꓪ ꓐꓯ ꓢꓳ ꓓꓴ ꓮ ꓐꓲ ꓧꓪꓸ ꓛꓲ ꓓꓴ ꓟꓸ ꓟꓲ ꓓꓴ ꓓꓴ ꓤ ꓐꓯ ꓗꓷ ꓟ ꓢꓲ ꓣꓳ ꓟꓸ ꓟꓲ ꓗꓪ ꓐꓰ ꓢꓳ ꓗꓷ ꓟ ꓕꓲ ꓗꓪ ꓛꓲ ꓥꓳ꓿ ꓑ ꓙꓽ ꓢꓴ ꓮꓽ ꓙꓵ ꓕꓯ ꓢꓲ ꓗꓪ ꓘꓳ ꓣꓴ ꓐ ꓡ ꓟ ꓪꓴ-ꓢ ꓡꓰ ꓙꓽ ꓜꓲꓼ ꓐ ꓡ ꓟ ꓢꓲꓽ ꓫꓬ ꓟ ꓦ ꓡꓰ ꓮ ꓡꓲ ꓥ ꓬꓲꓼ ꓠꓬꓲꓸ ꓖꓶ ꓡ ꓠꓹ ꓟ ꓙꓽ ꓜꓲꓼ ꓐ ꓡ ꓠꓹ ꓟ ꓐꓱ ꓒꓬꓱꓼ ꓡ ꓝꓲ ꓘꓶꓽ ꓫꓸ ꓟꓳ ꓪ ꓟꓸ ꓟꓲ ꓐꓱ ꓕꓲ ꓠꓬꓲ ꓘꓶꓽ ꓪꓽ ꓘꓴˍ ꓠꓲ ꓟꓴ ꓡꓳꓸ ꓗꓪ ꓔꓬ ꓟ ꓐꓹ ꓐ ꓪꓴ-ꓢꓺꓳ꓾ ꓠꓴ ꓐꓯ ꓘꓶꓽ ꓘꓶꓽ ꓫꓵꓽ ꓡꓴˍ ꓐꓰ ꓘꓶꓽ ꓫꓵꓽ ꓫꓵꓽ ꓮꓽ ꓙꓵ ꓠꓬ ꓠꓬꓲꓸ ꓠꓬꓲ ꓟ ꓜꓶꓻ ꓦꓬꓼ ꓠꓬꓲ ꓗꓪ ꓐꓱ ꓜꓶꓻ ꓦꓬꓼ ꓠꓬꓲ ꓢꓴ ꓐꓱ ꓔꓯ ꓢꓳ ꓓꓴ ꓬꓰ ꓠꓹ ꓟ ꓧꓪꓸ ꓛꓲ ꓓꓴ ꓬꓰ ꓠꓹ ꓟ ꓠꓴ ꓐꓯ ꓘꓶꓽ ꓐꓳ ꓔ ꓟ ꓥ ꓡꓳ ꓐꓯˍ ꓟ ꓐꓰ ꓕꓲ ꓡꓰ ꓠꓬꓲꓸ ꓟ ꓘꓶꓽ ꓝꓲꓸ ꓗꓪ ꓕꓲ ꓖ ꓕꓲ ꓘꓶꓽ ꓠꓴ ꓐꓯ ꓘꓶꓽ ꓗꓪ ꓐꓰ ꓕꓲ ꓖ ꓘꓶꓽ ꓕꓱ ꓡꓱ ꓥꓪ ꓠꓴ ꓢꓳ ꓗꓷ ꓟ ꓕꓱ ꓟ ꓟꓽ ꓟꓲ ꓡꓰ ꓠꓹ ꓟ ꓚꓵꓸ ꓔ ꓐ ꓡ ꓠꓹ ꓟ ꓪꓴ-ꓢ ꓠꓴ ꓡꓰ ꓢꓲꓽ ꓫꓬ ꓟ ꓦ ꓡꓰ ꓥꓪ ꓠꓴ ꓔꓯ ꓮ ꓕꓯ ꓟꓲ ꓠꓲꓹ ꓟ ꓠꓯꓸ ꓘꓶꓽ ꓗꓪ ꓚꓵꓸ ꓔ ꓖꓶ ꓢꓲ ꓠꓬꓲ ꓠꓴ ꓐꓯ ꓘꓶꓽ ꓗꓪ ꓐꓰ ꓦꓬꓼ ꓠꓬꓲ ꓗꓳꓸ ꓐ ꓡ ꓠꓹ ꓟ ꓧꓪꓸ ꓛꓲꓽ ꓢꓲ ꓠꓬꓲ ꓔꓯ ꓢꓳ ꓙꓲꓽ ꓙꓳˍ ꓟ ꓗꓪ ꓔꓯ ꓢꓳ ꓢꓲ ꓠꓬꓲ ꓦꓬꓼ ꓠꓬꓲ ꓗꓳꓸ ꓐ ꓡ ꓠꓹ ꓟ ꓒꓬꓱꓼ ꓡ ꓝꓲ꓿ ꓑ ꓙꓽ ꓪ ꓢꓴ ꓠ ꓠꓹ ꓪ ꓢꓴ ꓮꓽ ꓙꓵ ꓦ ꓗꓪ ꓜꓶꓻ ꓟꓴ ꓪꓴꓽ ꓟꓴ ꓡ ꓓꓴ ꓟꓸ ꓟꓲ ꓒꓬꓱꓼ ꓡ ꓝꓲ ꓐꓰ ꓟꓸ ꓟꓲ ꓟꓽ ꓟꓲ ꓡꓰ ꓠꓹ ꓟ ꓐꓱ ꓢꓲ ꓒꓽ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿ ꓪꓽ ꓘꓶꓻ ꓫꓸ ꓟꓳ ꓪ꓿